ꓮꓽ ꓙꓵ ꓢꓴ ꓧꓪ ꓧꓪ꓿ ꓪꓴ-ꓢ ꓔꓯ ꓫꓸ ꓟꓳ꓾ ꓪꓴ-ꓢ ꓣꓳ ꓔꓯ ꓡꓳꓸ ꓙ ꓔ ꓙ ꓟ ꓘꓴ ꓠꓯꓸ ꓗꓪ ꓐꓰ ꓠꓲꓹ ꓟꓲ ꓗꓪ ꓛꓲ ꓣꓳ ꓕꓲ ꓡꓰ ꓐꓰ ꓪꓴ-ꓢ ꓔꓯ ꓫꓱꓸ ꓖꓶ ꓪ ꓟ ꓥ꓿ ꓬꓲ ꓟꓲ ꓙꓬ ꓗꓪ ꓙꓵꓽ ꓞꓲ ꓡ ꓢꓲ ꓠꓲ ꓪꓴ-ꓢ ꓐꓯ ꓘꓶ ꓗꓪ ꓐꓰ ꓕꓲ ꓡꓰ ꓐꓰ ꓙꓻ ꓡꓯꓽ ꓘꓳ ꓠꓹ ꓟ ꓬꓲ ꓙꓵꓻ ꓘꓶ ꓣꓳ ꓟ ꓠꓬꓲ ꓪꓴ-ꓢ ꓔꓯ ꓫꓸ ꓟꓳ ꓡꓳ꓿ ꓠꓲꓹ ꓟꓲ ꓪꓴ-ꓢ ꓐꓯ ꓘꓶ ꓗꓪ ꓐꓰ ꓓꓴ ꓓꓴ ꓤ ꓕꓱ ꓡꓱ ꓐꓰ ꓕꓲ ꓡꓰ ꓐꓰ ꓢꓴ ꓙ ꓡꓯꓽ ꓘꓳ ꓠꓲꓹ ꓫꓵ ꓟ ꓢꓯꓼ ꓪꓽ ꓣꓴ ꓠꓲꓹ ꓫꓵ ꓟ ꓠꓯ ꓬꓳ-ꓠ ꓕꓳ ꓗꓪ ꓐꓰ ꓥ ꓡꓳ꓿ ꓬꓳ-ꓠ ꓐꓯ ꓓꓴ ꓟ ꓥ꓾ ꓬꓳ-ꓠ ꓐꓯ ꓟ ꓬꓲ ꓟꓸ ꓟꓲ ꓠꓯ ꓮꓸ ꓫꓵ ꓥ ꓐꓷ ꓐꓯ ꓕꓯ ꓠꓲ ꓣꓳ ꓧꓪ ꓠꓬꓲ ꓟꓲ ꓠꓬꓲ ꓗꓷ ꓕꓯ ꓠꓯ ꓮꓸ ꓖꓴ ꓐꓰ ꓕꓱ ꓡꓱ ꓐꓰ ꓐꓳ ꓦ ꓐꓷ ꓥ ꓬꓳ-ꓠ ꓔꓯ꓿ ꓪ ꓕꓽ ꓬꓳ-ꓠ ꓕꓱ ꓕꓲ ꓣꓳ ꓠꓽ ꓠꓲ ꓗꓷ ꓫꓵ ꓡꓳ ꓗꓪ ꓟꓷꓽ ꓠꓷꓹ ꓝꓸ ꓒ ꓕꓲ ꓣꓳ ꓟꓽ ꓥꓳ ꓥ꓿ ꓟꓷꓽ ꓠꓷꓹ ꓝꓸ ꓒ ꓐꓴ ꓮꓽ ꓟꓬꓹ ꓣꓳ ꓙꓳ ꓮꓽ ꓟꓬꓹ ꓣꓳ ꓘꓴ ꓠꓯꓸ ꓗꓪ ꓐꓰ ꓗꓪ ꓟ ꓬꓲ ꓠꓯ ꓬꓲ ꓥ ꓟꓲ ꓕꓲ ꓣꓳ ꓥ ꓐꓷ ꓥꓳ꓿ ꓬꓲ-ꓡꓲ-ꓫꓸ ꓗꓸ ꓠꓯ ꓟꓷꓽ ꓠꓷꓹ ꓝꓸ ꓢꓴ ꓕꓲ ꓣꓳ ꓥ ꓟ ꓔꓯ ꓡꓳꓸ ꓟꓳ ꓪ ꓓꓻ ꓡꓳ꓿ ꓝꓮꓲ ꓬꓳ-ꓠ ꓔꓯ ꓟꓳꓸ ꓠꓽ ꓠꓲ ꓘꓶꓽ ꓫꓵꓽ ꓡꓴ ꓗꓪ ꓠꓽ ꓠꓲꓹ ꓟꓽ ꓥ꓿ ꓘꓶꓽ ꓫꓵꓽ ꓡꓴ ꓔꓯ ꓟꓳꓸ ꓠꓽ ꓠꓲ ꓕꓲ ꓔꓳꓸ ꓗꓪ ꓡꓰ ꓐꓯ ꓥ꓿ ꓠꓬꓲ ꓪ ꓔꓲ ꓕꓳ ꓶ 14 ꓕꓱ 25 ꓝꓲꓸ ꓘꓴ ꓠꓯꓸ ꓗꓪ ꓕꓲ ꓔꓳꓸ ꓗꓪ ꓬꓲ ꓚ ꓟꓲꓽ ꓗꓪ ꓕꓲ ꓘꓶꓽ ꓤ ꓕꓱ ꓡꓱ ꓡꓳꓸ ꓟꓳ ꓪ ꓓꓻ ꓡꓳ꓿ ꓖꓳ ꓟ ꓥ ꓟꓽ ꓥ ꓐꓯ ꓠꓯ ꓘꓶꓽ ꓫꓵꓽ ꓡꓴ ꓗꓪ ꓥ ꓟꓲ ꓢꓲ ꓒꓽ ꓬꓰ-ꓢꓴ ꓥ ꓟꓲ ꓬꓳ-ꓠ ꓔꓯ ꓟꓳꓸ ꓐꓯ ꓔ ꓟ ꓥ ꓟꓲ ꓕꓲ ꓕꓳ ꓙꓳˍ ꓡꓳ ꓥ꓿ ꓖꓳ ꓕꓯ ꓠꓲꓹ ꓟꓲ ꓠꓽ ꓠꓲ ꓕꓲ ꓡꓰ ꓐꓰ ꓢꓴ ꓙ ꓡꓯꓽ ꓘꓳ ꓠꓲꓹ ꓫꓵˍ ꓟ ꓟꓸ ꓟꓲ ꓠꓽ ꓠꓲ ꓬꓳ-ꓠ ꓕꓳ ꓶ ꓠꓽ ꓠꓲ 4 ꓕꓱ ꓙꓳˍ ꓡꓳ ꓥ꓿ 4 ꓕꓱ ꓘꓴ ꓠꓯꓸ ꓗꓪ ꓟ ꓕꓱ ꓡꓰ ꓗꓳ ꓑꓳ ꓕ ꓑꓳ ꓟꓽ ꓥ ꓮꓽ ꓟꓬꓹ ꓬꓳ-ꓠ ꓕꓳ ꓔꓯ ꓟꓳꓸ ꓠꓽ ꓠꓲ ꓢꓴ ꓣꓴ ꓓꓴ ꓠꓽ ꓠꓲ ꓮꓽ ꓟꓬꓹ ꓙꓳˍ ꓖꓴ ꓡꓰ ꓐꓯ ꓥ ꓟꓲ ꓓꓴ ꓓꓴ ꓤ ꓕꓱ ꓡꓰ ꓐꓰ 24, 25 ꓘꓴ ꓗꓪ ꓐꓰ ꓕꓱ ꓐꓰ ꓙ ꓡꓯꓽ ꓘꓳ ꓠꓲꓹ ꓫꓵˍ ꓟ ꓥ ꓡꓳ꓿ ꓬꓲ ꓪꓴꓸ ꓕꓲ ꓘꓶꓽ ꓠꓯ ꓬꓳ-ꓠ ꓠꓯ ꓟꓽ ꓥ꓾ ꓬꓳ-ꓠ ꓕꓱ ꓟ ꓔꓯ ꓔꓱꓹ ꓠꓬꓲ ꓕꓯ ꓠꓯ ꓟꓷꓽ ꓠꓷꓹ ꓝꓸ ꓢꓴ ꓮꓽ ꓠꓱ ꓗꓪ ꓟꓷꓽ ꓠꓷꓹ ꓝꓸ ꓢꓴ ꓐꓰ ꓬꓳ-ꓠ ꓟꓷꓽ ꓠꓷꓹ ꓝꓸ ꓢꓴ ꓕꓳ ꓶ ꓟ ꓕꓱ ꓟ ꓠꓯ ꓠꓴ ꓐꓯ ꓢꓴ ꓗꓸ ꓠꓯ ꓟꓽ ꓪꓽ ꓡꓯꓽ ꓘꓳˍ ꓟ ꓕꓲ ꓟ ꓔꓯ ꓡꓳꓸ ꓟꓳ ꓪ ꓓꓻ ꓡꓳ꓿ ꓬꓳ-ꓠ ꓠꓯ ꓟꓽ ꓥ ꓟꓷꓽ ꓠꓷꓹ ꓝꓸ ꓢꓴ ꓥ ꓡꓳ ꓐꓯ ꓥ ꓟꓲ ꓠꓴ ꓑꓸ ꓢꓴ ꓠꓽ ꓠꓲ ꓟꓷꓽ ꓝꓸ ꓟ ꓠꓽ ꓠꓲ ꓥꓳ ꓡꓰ ꓪꓴ-ꓢ ꓗꓪ ꓐꓰ ꓐꓯ ꓘꓶꓽ ꓥ ꓬꓲ ꓪꓽ ꓟꓷꓽ ꓠꓷꓹ ꓝꓸ ꓢꓴ ꓔꓯ ꓕꓲ ꓝꓸ ꓐꓯ ꓢꓲ ꓠꓲ ꓐꓯ ꓘꓶꓽ ꓖꓳ ꓟ ꓣꓴ ꓢꓲ ꓠꓲ ꓬꓲ-ꓢꓷ-ꓡꓰ ꓑ ꓫꓬꓼ ꓐꓴ ꓔꓯ ꓪꓴ-ꓢ ꓡ ꓞꓳ ꓐꓴ ꓔꓯ ꓡꓰ ꓐꓰ ꓟꓷꓽ ꓠꓷꓹ ꓝꓸ ꓖꓶˍ ꓟ ꓔꓯ ꓡꓳꓸ ꓟꓳ ꓪ ꓓꓻ ꓡꓳ꓿ ꓖꓳ ꓡꓱ ꓐꓯ ꓥ ꓟꓲ ꓬꓳ-ꓠ ꓕꓱ ꓕꓲ ꓣꓳ ꓔꓯ ꓔꓱꓹ ꓠꓬꓲ ꓕꓯ ꓠꓯ ꓠꓴ ꓐꓯ ꓢꓴ ꓔꓯ ꓟꓽ ꓪ ꓥ꓿ ꓬꓳ-ꓠ ꓕꓳ ꓶ ꓗꓪ ꓠꓯ ꓪꓴ-ꓢ ꓡꓰ ꓟꓷꓽ ꓠꓷꓹ ꓝꓸ ꓗꓷ ꓟ ꓐꓯ ꓘꓶꓽ ꓔꓯ ꓟꓳꓸ ꓡꓰ ꓮꓽ ꓘꓶꓸ ꓟꓽ ꓐꓯ ꓦ꓿ ꓖꓳ ꓡꓱ ꓐꓯ ꓥ ꓟꓲ ꓬꓳ-ꓠ ꓬꓲ ꓖꓳ ꓓꓱ ꓔꓯ ꓟꓳꓸ ꓮꓽ ꓟꓬꓹ ꓕꓱ ꓐꓰ ꓐꓳ ꓝꓲ ꓔ ꓟ ꓔꓯ ꓡꓳꓸ ꓟꓳ ꓪ ꓓꓻˍ ꓡꓳ꓿ ꓖꓳ ꓡꓱ ꓠꓬꓲ ꓓꓴꓽ ꓙꓽ ꓠꓯ ꓥ ꓬꓳ-ꓠ ꓖꓳ ꓓꓱ ꓗꓪ ꓐꓰ ꓬꓳ-ꓠ ꓬꓲ ꓗꓪ ꓐꓰ ꓣꓳ ꓐꓱ ꓶ ꓢꓳ ꓣꓴ ꓓꓴ ꓕꓱ ꓡꓱ ꓐꓰ ꓪꓴ-ꓢ ꓡꓰ ꓣꓳ ꓔꓯ ꓕꓱ ꓡꓱ ꓐꓰ ꓟꓸ ꓖꓶ ꓠꓲꓹ ꓫꓵˍ ꓟ ꓥ ꓐꓷˍ ꓥꓳ ꓐꓰ ꓕꓱ ꓐꓰ ꓓꓴꓽ ꓙꓽˍ ꓡꓳ ꓟ ꓥ꓿ ꓬꓲ ꓪꓴꓸ ꓕꓲ ꓘꓶꓽ ꓗꓪ ꓬꓳ-ꓠ ꓔꓯ ꓟꓳꓸ ꓣꓳ ꓢꓴ ꓙꓽ ꓡꓯꓽ ꓘꓳ ꓠꓲꓹ ꓫꓵˍ ꓟ ꓠꓯ ꓪꓴ-ꓢ ꓝꓲ ꓘꓶꓽ ꓔꓯ ꓟꓽ ꓒꓴꓽ ꓛꓳˍ ꓟ ꓕꓱ ꓕꓲ ꓘꓶꓽ ꓗꓪ ꓐꓰ ꓥ ꓡꓳ꓿ ꓪꓴ-ꓢ ꓠꓯ ꓟ ꓥ ꓬꓳ-ꓠ ꓔꓯ ꓔꓴ ꓠꓲ-ꓠꓲ-ꓪꓰ ꓡꓳ ꓒꓱ ꓗꓪ ꓙꓰ ꓢꓲ ꓠꓲ ꓬꓲ ꓪꓽ ꓔꓯ ꓔꓳꓹ ꓘꓶꓽ ꓚ ꓟꓸ ꓖꓶ ꓐꓰ ꓕꓱ ꓡꓱ ꓐꓰ ꓪꓴ-ꓢ ꓝꓲ ꓘꓶꓽ ꓠꓯ ꓬꓳ-ꓠ ꓔꓯ ꓗꓪ ꓕꓱ ꓡꓱ ꓐꓰ ꓛꓲ ꓡ ꓟ ꓥ ꓡꓳ꓿ ꓖꓳ ꓕꓯ ꓬꓳ-ꓠ ꓠꓯ ꓮ ꓡꓲ ꓗꓹ ꓐꓰ ꓕꓯ ꓥꓳ ꓡꓰ ꓬꓳ-ꓠ ꓕꓱ ꓕꓲ ꓣꓳ ꓠꓯ ꓠꓲ-ꓠꓲ-ꓪꓰ ꓡꓳ ꓒꓱ ꓗꓪ ꓬꓲ ꓙꓰ ꓠꓲꓹ ꓟꓽ ꓫꓵ ꓟ ꓥ꓾ ꓬꓲ ꓙꓰ ꓠꓲꓹ ꓟꓽ ꓫꓵ ꓮ ꓡꓲ ꓔ ꓠꓲ ꓥ ꓐꓰ ꓕꓯ ꓠꓲ-ꓠꓲ-ꓪꓰ ꓡꓳ ꓒꓱ ꓕꓱ ꓟ ꓠꓽ ꓠꓲ ꓐꓶꓽ ꓛꓳ ꓔꓬ ꓟ ꓡꓳ ꓒꓱ ꓕꓲ ꓟ ꓥ ꓟ ꓑꓶꓸ ꓓꓴ ꓟ ꓥ꓿ ꓬꓲ ꓠꓽ ꓖꓲ ꓠꓲꓹ ꓟꓽ ꓫꓵ ꓚꓬꓹ ꓠꓲ-ꓠꓲ-ꓪꓰ ꓡꓳ ꓒꓱ ꓗꓪ ꓔꓬ ꓢꓴ ꓠꓽ ꓠꓲ ꓟ ꓥ ꓡꓯ ꓛꓳ ꓥꓶ ꓜꓲꓽ ꓜꓲ ꓑꓲꓸ ꓑꓲꓸ ꓬꓰ ꓢꓴ ꓕꓲ ꓜꓴꓻ ꓟ ꓡꓰ ꓖꓳ ꓗꓪ ꓔꓬ ꓟ ꓑꓶꓸ ꓓꓴ ꓬꓳ-ꓠ ꓠꓯ ꓕꓲ ꓫꓵꓽ ꓡꓳ ꓒꓱ ꓗꓪ ꓬꓲ ꓠꓯ ꓓꓴꓽ ꓙꓰ ꓠꓲꓹ ꓟꓽ ꓫꓵ ꓢꓲ ꓠꓲ ꓪꓴ-ꓢ ꓝꓲ ꓘꓶꓽ ꓔꓯ ꓬꓲ ꓟꓽ ꓠ ꓠꓹ ꓢꓲ ꓠꓲ ꓬꓲ ꓠꓽ ꓠꓯ ꓥꓳ ꓡꓰ ꓕꓱ ꓡꓱ ꓐꓰ ꓕꓲ ꓛꓱꓽ ꓗꓪ ꓐꓰ ꓕ ꓫꓱ ꓫꓱ ꓡꓳ ꓒꓱ ꓗꓪ ꓛꓲ ꓙꓰ ꓠꓹ ꓟ ꓐꓱ ꓶ ꓥꓳ ꓡꓰ ꓕ ꓫꓱ ꓫꓱ ꓡꓳ ꓒꓱ ꓗꓪ ꓙꓰˍ ꓟ ꓡꓲ ꓔꓯ ꓬꓲ ꓒꓴꓽ ꓐꓶ ꓢꓲ ꓠꓲ ꓕꓱ ꓡꓱ ꓐꓰ ꓛꓲ ꓙꓰˍ ꓟ ꓔꓯ ꓡꓳꓸ ꓟꓳ ꓪ ꓓꓻˍ ꓡꓳ ꓟ ꓥ꓿ ꓖꓳ ꓕꓯ ꓡꓲ ꓟ ꓘꓴꓽ ꓠꓯꓸ ꓗꓪ ꓜꓲꓽ ꓢꓲ ꓠꓲ ꓙꓰ ꓔꓬ ꓕꓯ ꓪꓴ-ꓢ ꓠꓬ ꓡꓲ ꓬꓰ ꓖꓶˍ ꓐꓰ ꓕꓯ ꓥꓳ ꓡꓰ ꓚ ꓟꓲꓽ ꓕꓱ ꓟ ꓘꓴꓽ ꓠꓯꓸ ꓗꓪ ꓠꓬ ꓪꓴ-ꓢ ꓠꓬ ꓟꓲꓽ ꓦꓲ ꓕꓳ ꓥꓳꓽ ꓓꓽ ꓟ ꓙꓱꓼ ꓡ ꓝꓲˍ ꓐꓰ ꓐꓯˍ ꓡꓳ ꓥ꓿ ꓟꓲꓽ ꓦꓲ ꓕꓳ ꓥꓳꓽ ꓓꓽ ꓟ ꓙꓱꓼ ꓡ ꓝꓲ ꓕꓯ ꓬꓳ-ꓠ ꓠꓬ ꓡꓲ ꓠꓯꓸ ꓗꓪ ꓬꓲꓼ ꓟꓶ ꓔꓬ ꓡꓳ ꓐꓯ꓿ ꓖꓳ ꓕꓯ ꓖꓳ ꓗꓪ ꓔꓬ ꓢꓴ ꓥ ꓟꓲ ꓥꓳ ꓡꓰ ꓪꓴ-ꓢ ꓔꓯ ꓟꓽ ꓢꓲ ꓢꓴ ꓐꓶꓽ ꓛꓳ ꓐꓴ ꓕꓲ ꓜꓴꓻ ꓟ ꓔꓲ ꓔꓬ ꓥꓳ ꓥ꓿ ꓡꓲ ꓪꓴ ꓒ ꓐꓴ ꓠꓯ ꓟꓲꓽ ꓦꓲ ꓕꓳ ꓥꓳꓽ ꓕꓱ ꓡꓱ ꓐꓰ ꓮꓽ ꓟꓬꓹ ꓙꓱꓼ ꓡ ꓕꓯ ꓠꓯ ꓬꓲ ꓪꓽ ꓠꓯ ꓮꓽ ꓘꓶꓸ ꓜꓴꓻ ꓡꓰ ꓢꓲ ꓠꓲꓹ ꓟꓽ ꓥ꓿ ꓮꓽ ꓟ ꓢꓲ ꓔꓯ ꓮꓽ ꓟ ꓕꓱ ꓡꓱ ꓐꓰ ꓪꓽ ꓘꓴˍ ꓡꓳ ꓐꓰ ꓕꓱ ꓐꓰ ꓫꓵꓽ ꓫꓬ ꓕꓳ ꓠꓯꓸ ꓗꓪ ꓣꓳ ꓡꓳꓸ ꓟꓳ ꓪ ꓓꓻˍ ꓡꓳ ꓥ꓿ ꓠꓴ ꓐꓯ ꓡꓲ ꓜꓴꓽ ꓢꓴ ꓠꓽ ꓠꓲ ꓥꓳ ꓡꓰ ꓮꓽ ꓘꓶꓸ ꓙꓳˍ ꓟ ꓑꓶꓸ ꓓꓴ ꓬꓲ ꓪꓽ ꓢꓲ ꓔꓯ ꓬꓲ ꓪꓽ ꓪꓽ ꓘꓴ ꓖꓶ ꓓꓰˍ꓿ ꓖꓳ ꓡꓱ ꓐꓯ ꓥ ꓟꓬ ꓠꓯ ꓪꓽ ꓘꓴ ꓐꓯ ꓥ ꓟꓲ ꓡꓲ ꓕꓱ ꓟ ꓢꓲ ꓡꓲ ꓟꓽ ꓗꓷ ꓬꓰ꓿ ꓟꓲ ꓦꓲ ꓕꓳ ꓥꓳꓽ ꓕꓱ ꓟ ꓟꓽ ꓠꓽ ꓬꓰ ꓥ꓿ ꓟꓽ ꓠꓽ ꓬꓰ ꓟ ꓑꓶꓸ ꓓꓴ ꓬꓲ ꓪꓽ ꓠꓯ ꓬꓳ-ꓠ ꓔꓯ ꓗꓪ ꓖꓰ ꓢꓲ ꓠꓲ ꓠꓴ ꓮꓸ ꓫꓵ ꓑꓶꓸ ꓓꓴ ꓬꓲꓼ ꓟꓶ ꓔꓬ꓾ ꓠꓴ ꓠꓲꓹ ꓞ ꓔꓴ ꓢꓲ ꓠꓲꓹ ꓞ ꓬꓲꓼ ꓙ ꓡꓯ꓾ ꓠꓲꓹ ꓞ ꓪꓽ ꓘꓴ ꓠꓴ ꓪꓴ-ꓢ ꓔꓯ ꓠꓴ ꓪꓽ ꓘꓴ꓾ ꓠꓴ ꓮꓸ ꓫꓵ ꓔꓯ ꓦ ꓡꓱ ꓕꓯ ꓠꓴ ꓪꓴ-ꓢ ꓔꓯ ꓠꓴ ꓪꓽ ꓘꓴ ꓐꓰ ꓕꓱ ꓡꓱ ꓐꓰ ꓐꓯ ꓖꓶˍ ꓡꓳ ꓟ ꓥ꓿ ꓬꓳ-ꓠ ꓔꓯ ꓕꓱ ꓡꓱ ꓐꓰ ꓐꓯ ꓖꓶˍ ꓡꓳ꓿ ꓖꓳ ꓕꓯ ꓬꓳ-ꓠ ꓠꓬ ꓮ ꓡꓲ ꓬꓰ ꓐꓯ ꓕꓯ ꓥꓳ ꓡꓰ ꓪꓴꓸ ꓡꓰ ꓐꓰ ꓘꓴˍ ꓕꓯ ꓬꓲ ꓪꓽ ꓠꓬ ꓬꓳ-ꓠ ꓔꓯ ꓡꓱ ꓘꓴ ꓗꓷ ꓕꓯ ꓬꓲ ꓪꓽ ꓠꓬ ꓕꓱ ꓡꓱ ꓐꓯˍ ꓥꓳ ꓡꓰ꓿ ꓳ ꓐꓯ ꓣꓳ ꓠꓽ ꓠꓬꓲ ꓣꓳ ꓕꓲ ꓠꓬ ꓣꓳ ꓘꓴꓽ ꓠꓯꓸ ꓗꓪ ꓮ ꓡꓲ ꓟ ꓑꓶꓸ ꓓꓴ ꓫꓵꓽ ꓪꓴ ꓕꓱ ꓟ ꓕꓱ ꓡꓱ ꓗꓷ ꓡ ꓟ ꓔꓯ ꓣꓳ ꓢꓷꓸ ꓠꓹ ꓟ ꓐꓱ ꓶ ꓢ ꓫꓱ ꓫꓱ ꓡꓯ ꓐꓰ ꓕꓱ ꓡꓱ ꓐꓯ ꓡꓯꓽ ꓘꓳˍ ꓡꓳ꓿ ꓕꓽ ꓬꓲ ꓪꓽ ꓠꓬ ꓢ ꓫꓱ ꓫꓱ ꓗꓷ ꓕꓽ ꓬꓲ ꓟꓶ ꓡꓰ ꓗꓪ ꓬꓳ-ꓠ ꓔꓯ ꓟꓶꓽ ꓡ ꓐꓯˍ ꓥꓳ ꓡꓰ꓾ ꓬꓳ-ꓠ ꓔꓯ ꓣꓴ ꓟꓶ ꓬꓰˍ ꓐꓯˍ ꓕꓽ ꓬꓳ-ꓠ ꓔꓯ ꓠꓽ ꓠꓬ ꓠꓴ ꓮ ꓡꓲ ꓗꓪ ꓐꓰ ꓡ ꓢꓴ ꓥ꓾ ꓠꓴ ꓮꓸ ꓫꓵ ꓡ ꓞꓳ ꓥ꓾ ꓠꓴ ꓮꓸ ꓫꓵ ꓔꓯ ꓦ ꓡꓱ ꓢꓴ ꓥ ꓕꓲ ꓐꓰ ꓠꓽ ꓠꓬꓲ ꓗꓷ ꓕꓯ ꓬꓳ-ꓠ ꓠꓯ ꓥꓪ ꓠꓯ ꓦꓲ-ꓐꓱ-ꓣꓴ ꓡ ꓞꓳ ꓥ ꓡꓳ꓿ ꓥꓪ ꓠꓯ ꓟꓴꓽ ꓗꓪ ꓟꓲ ꓠꓯ ꓬꓲ ꓡꓴꓽ ꓐꓱ ꓥꓳ ꓡꓰ ꓟꓲ ꓠꓯ ꓜꓴ ꓕꓱ ꓟ ꓔꓯ ꓚꓰꓼ ꓢꓴ ꓟꓴꓽ ꓗꓪ ꓗꓪ ꓔꓯ ꓟ ꓪꓴ-ꓢ ꓔꓯ ꓙꓳ ꓒꓴꓽ ꓢꓴ ꓥ ꓡꓳ ꓐꓰ ꓕꓱ ꓡꓱ ꓐꓯ ꓔ ꓡꓳ꓿ ꓥꓳ ꓡꓰ ꓕꓱ ꓡꓱ ꓐꓯ ꓖꓶˍ ꓡꓳ꓿ ꓖꓳ ꓕꓯ ꓥ ꓪꓴ-ꓢ ꓡꓰ ꓥꓪ ꓔꓯ ꓝꓲ ꓡ ꓟ ꓐꓯ ꓘꓶ ꓟꓽ ꓠ ꓡ ꓢꓲ ꓥꓪ ꓕꓱ ꓗꓪ ꓕꓱ ꓐꓰ ꓛꓲ ꓡ ꓟ ꓑꓶꓸ ꓓꓴ ꓕꓱ ꓡꓱ ꓐꓰ ꓗꓷ ꓬꓲ ꓫꓵꓽ ꓥꓳ꓿ ꓠꓴ ꓪꓽ ꓠꓯ ꓥ ꓔꓯ ꓣꓴ ꓢꓲ ꓠꓲ ꓬꓲꓻ ꓙꓬ ꓗꓪ ꓡꓳ ꓧꓳꓽ ꓗꓷ ꓐꓰ ꓕꓱ ꓡꓱ ꓐꓰ ꓐꓯ ꓔ ꓡꓳ ꓟ ꓥ꓿ ꓖꓳ ꓕꓯ ꓕꓱ ꓟ ꓔꓯ ꓣꓱꓽ ꓔꓲ ꓠꓬꓲ ꓕꓯ ꓟ ꓥ꓾ ꓬꓳ-ꓠ ꓠꓯ ꓪꓴ-ꓢ ꓝꓲ ꓘꓶꓽ ꓔꓯ ꓬꓲ ꓟꓽ ꓠ ꓠꓹ ꓢꓲ ꓬꓲ ꓠꓯ ꓘꓰꓻ ꓙꓰˍ ꓡꓳ ꓟ ꓥ꓿ ꓛꓲ ꓙꓰˍ ꓡꓳ꓿ ꓬꓲ ꓔꓶ ꓙꓱꓽ ꓬꓲ ꓔꓶ ꓙꓱꓽ ꓗꓷ ꓔ ꓟ ꓠꓯ ꓥ꓾ ꓕꓽ ꓫꓱ ꓫꓱ ꓗꓪ ꓖꓰ ꓠꓹ ꓟ ꓐꓰ ꓬꓲ ꓕꓱ ꓡꓱ ꓔꓶ ꓙꓱꓽ ꓗꓷ ꓢꓲ ꓕꓱ ꓐꓰ ꓛꓲ ꓙꓰˍ ꓡꓳ꓿ ꓥ ꓡꓳ꓿ ꓕꓲ ꓗꓹ ꓕꓲ ꓧꓪꓹ ꓣꓳ ꓡ ꓞꓳ ꓗꓪ ꓐꓰ ꓥ ꓣꓳ ꓕꓲ ꓫꓵꓽ ꓗꓪ ꓛꓲ ꓑꓬ ꓡ ꓞꓳ ꓗꓪ ꓐꓰ ꓣꓳ ꓟꓽ ꓢꓲ ꓠꓽ ꓣꓳ ꓬꓰ ꓐ ꓡ ꓡꓳ ꓐꓯ ꓥ ꓟꓲ ꓪꓴ-ꓢ ꓠꓯꓸ ꓗꓪ ꓠꓽ ꓠꓲ ꓣꓳ ꓤ ꓠꓲ ꓛꓲ ꓙꓰ ꓚꓱꓹ ꓟꓽ ꓙꓳˍ ꓥ꓿ ꓮ ꓡꓳ ꓐꓯ ꓠꓬ ꓟꓴꓽ ꓖꓪ ꓕꓳ 139 ꓕꓱ 5 ꓝꓲꓸ ꓗꓪ ꓐꓰ 10 ꓝꓲꓸ ꓗꓪ ꓕꓱ ꓡꓱ ꓐꓰ ꓕꓲ ꓘꓶꓽ ꓐꓯ ꓔ ꓡꓳ꓿ ꓟꓴꓽ ꓖꓪ ꓕꓳ 139 ꓕꓱ 5 ꓝꓲꓸ ꓗꓪ ꓐꓰ 10 ꓝꓲꓸ ꓗꓪ ꓥ ꓕꓱ ꓗꓪ ꓠꓯ ꓗꓸ ꓠꓯꓸ ꓠꓴ ꓠꓯ ꓙꓳ ꓠꓴ ꓠꓯ ꓗꓸ ꓠꓯꓸ ꓢꓲ ꓗꓪ ꓥ ꓠꓯ ꓟꓲ ꓕꓯꓽ ꓢꓲ ꓗꓪ ꓮꓽ ꓙꓵ ꓗꓪ ꓠꓴ ꓠꓯ ꓚꓳꓸ ꓞꓹ ꓡꓳ ꓐꓯ ꓥ ꓡꓰ꓿ ꓕꓱ ꓟ ꓠꓯ ꓪꓴ-ꓢ ꓠꓯ ꓟꓲ ꓕꓯꓽ ꓢꓲ ꓗꓪ ꓙꓳ ꓗꓸ ꓠꓯꓸ ꓢꓲ ꓗꓪ ꓮꓽ ꓙꓵ ꓚꓳ ꓡꓳ ꓗꓪ ꓪꓴ-ꓢ ꓠꓯ ꓣꓳ ꓔꓯ ꓚꓳꓸ ꓞꓹ ꓥ꓿ ꓝꓮꓲ ꓠꓯ ꓟꓴꓽ ꓗꓪ ꓗꓪ ꓖꓰ ꓐꓯ ꓥ ꓟꓲ ꓠꓴ ꓠꓯ ꓟꓴꓽ ꓗꓪ ꓗꓪ ꓔꓬ ꓡꓳ ꓙꓳ꓿ ꓟꓸ ꓟꓲ ꓟꓴꓽ ꓗꓪ ꓖꓰ ꓐꓯ ꓥ ꓟꓲ ꓟꓸ ꓟꓲ ꓟꓴꓽ ꓗꓪ ꓔꓬ ꓡꓳ ꓥ꓿ ꓬꓲꓻ ꓡꓴꓽ ꓐꓰ ꓖꓳ ꓐ ꓗꓪ ꓛꓲ ꓙꓰ ꓐꓯ ꓥ ꓟꓲ ꓖꓳ ꓐ ꓗꓪ ꓠꓴ ꓔꓬ ꓡꓳ ꓐꓰ ꓐꓯ꓿ ꓖꓳ ꓡꓱ ꓠꓬꓲ ꓣꓳ ꓪꓴ-ꓢ ꓔꓯ ꓠꓽ ꓣꓳ ꓠꓯ ꓛꓲ ꓙꓰ ꓮ ꓠꓯ ꓛꓲ ꓣꓳ ꓢꓯꓼ ꓕꓴ ꓢꓲ ꓛꓲ ꓙꓰ ꓐꓯ ꓥ ꓟꓲ ꓛꓲ ꓙꓰ ꓟꓽ ꓐ ꓡ꓿ ꓮ ꓡꓲ ꓐꓯ ꓠꓯ ꓪꓴ-ꓢ ꓠꓯ ꓮ ꓡꓲ ꓗꓪ ꓥ ꓟꓲ ꓔꓬ ꓟ ꓪꓴ-ꓢ ꓥ ꓟ ꓔꓯ ꓣꓳ ꓕꓱ ꓡꓱ ꓐꓰ ꓡꓳꓸ ꓟꓳ ꓪ ꓓꓻ ꓡꓳ ꓟ ꓥ꓿ ꓖꓳ ꓕꓯ ꓠꓯ ꓬꓳ-ꓠ ꓔꓯ ꓠꓯ ꓥꓳ ꓡꓰ ꓬꓲ ꓪꓽ ꓠꓯ ꓬꓲꓻ ꓡꓴꓽ ꓐꓱ ꓗꓪ ꓡꓳ ꓧꓳꓽ ꓗꓷˍ ꓡꓳ꓿ ꓖꓳ ꓕꓯ ꓢꓲ ꓠꓲ ꓢꓲ ꓡꓲ ꓟ ꓕꓱ ꓡꓱ ꓐꓰ ꓗꓷ ꓡꓰ ꓡꓳ ꓥ꓿ ꓖꓳ ꓕꓯ ꓐꓶꓽ ꓞꓳ ꓐꓴ ꓥ ꓟꓲ ꓥ ꓜꓴꓻ ꓡꓰ ꓢꓲ ꓠꓲ ꓪꓴ-ꓢ ꓔꓯ ꓕꓱ ꓡꓱ ꓐꓰ ꓜꓴꓻ ꓒꓴꓽ ꓢꓲ ꓪꓴ-ꓢ ꓔꓯ ꓞꓳ ꓔꓲ ꓓꓴ ꓞꓳ ꓔꓲ ꓟ ꓔꓯ ꓣꓳ ꓡꓳꓸ ꓟꓳ ꓪ ꓓꓻ ꓡꓳ ꓥꓳ ꓡꓰ꓿ ꓬꓳ-ꓠ ꓠꓯ ꓪꓴ-ꓢ ꓔꓯ ꓛꓲ ꓙꓰˍ ꓡꓳ꓿ ꓖꓳ ꓟ ꓡꓰ ꓐꓰ ꓠꓲꓹ ꓟꓲ ꓣꓳ ꓔꓯ ꓥ ꓟꓲ ꓪꓴ-ꓢ ꓡꓰ ꓣꓳ ꓔꓯ ꓮ ꓡꓲ ꓢꓲ ꓗꓪ ꓝꓲ ꓔꓬ ꓠꓲꓹ ꓟꓲ ꓠꓴ ꓥ ꓮ ꓡꓲ ꓫꓵꓽ ꓗꓪ ꓪꓴ-ꓢ ꓣꓳ ꓔꓯ ꓕꓱ ꓐꓰ ꓝꓲ ꓔꓬ ꓡ ꓥ꓿ ꓪꓴ-ꓢ ꓬꓲ ꓝꓲ ꓘꓶꓽ ꓠꓯ ꓣꓳ ꓕꓲ ꓣꓳ ꓕꓲ ꓣꓳ ꓘꓴꓽ ꓠꓯꓸ ꓗꓪ ꓛꓲ ꓡ ꓟ ꓣꓳ ꓕꓲ ꓠꓽ ꓡꓰ ꓕꓲ ꓠꓽ ꓑ ꓙꓽ ꓔꓬ ꓟ ꓪꓴ-ꓢ ꓐꓯ ꓘꓶꓽ ꓟꓸ ꓒ ꓣꓳ ꓔꓯ ꓚ ꓟꓸ ꓖꓶ ꓡ ꓟꓸ ꓟꓲ ꓪꓴ-ꓢ ꓐꓯ ꓘꓶꓽ ꓗꓪ ꓐꓰ ꓣꓳ ꓔꓯ ꓝꓲ ꓔꓬ ꓟ ꓥ ꓡꓳ ꓥ꓿ ꓖꓳ ꓟ ꓠꓬ ꓮꓸ ꓫꓵ ꓥ ꓐꓯ ꓕꓯ ꓡꓴꓽ ꓘꓹ ꓕꓳ ꓶ 6 ꓕꓱ 46 ꓝꓲ ꓗꓪ ꓐꓰ 47 ꓝꓲ ꓝꓮꓲ ꓡꓴꓽ ꓘꓹ ꓕꓳ ꓶ 11 ꓕꓱ 28 ꓝꓲ ꓗꓪ ꓥ ꓟꓲ ꓥ꓿ ꓐꓯ ꓘꓶꓽ ꓔꓯ ꓑ ꓙꓽ ꓢꓲ ꓛꓳ ꓬꓰ ꓢꓴ ꓠꓯ ꓶꓼ ꓙꓳ ꓫꓱ ꓙꓳˍ ꓡꓳ ꓐꓯ ꓥꓳ ꓡꓰ꓿ ꓐꓯ ꓘꓶꓽ ꓔꓯ ꓪꓴ-ꓢ ꓬꓲ ꓐꓯ ꓘꓶꓽ ꓔꓯ ꓑ ꓙꓽ ꓢꓲ ꓟꓽ ꓒꓴꓽ ꓛꓳ ꓢꓴ ꓠꓯ ꓟꓴꓽ ꓗꓪ ꓗꓪ ꓓꓴ ꓬꓰ ꓟꓽ ꓓ ꓐꓰ ꓕꓱ ꓐꓯˍ ꓡꓳ꓿ ꓖꓳ ꓡꓱ ꓠꓬꓲ ꓠꓲꓹ ꓟꓲ ꓣꓳ ꓮꓽ ꓙꓵ ꓢꓴ ꓔꓯ ꓝꓲ ꓛꓲ ꓡ ꓟ ꓝꓲ ꓘꓶꓽ ꓠꓯ ꓥ ꓬꓲ ꓐꓯ ꓘꓶꓽ ꓔꓯ ꓑ ꓙꓽ ꓢꓲ ꓠꓲ ꓫꓵꓽ ꓫꓬ ꓓꓴꓽ ꓗꓪ ꓐꓯ ꓔ ꓟ ꓡꓰ ꓣꓳ ꓠꓯ ꓛꓳ ꓒꓴꓽ ꓠꓹ ꓟ ꓐꓰ ꓛꓳ ꓬꓰ ꓠꓹ ꓟ ꓐꓰ ꓕꓱ ꓟ ꓠꓯ ꓪꓴ-ꓢ ꓝꓲ ꓘꓶꓽ ꓥꓳ꓿ ꓣꓳ ꓑ ꓙꓽ ꓢꓲ ꓣꓳ ꓟꓽ ꓒꓴꓽ ꓛꓳ ꓣꓳ ꓟꓽ ꓬꓰ ꓥꓳ ꓐꓯ ꓠꓯ ꓣꓳ ꓥ ꓟꓲ ꓬꓳ-ꓠ ꓡꓰ ꓐꓰ ꓟ ꓥ꓿ ꓬꓳ-ꓠ ꓡꓰ ꓐꓰ ꓣꓳ ꓠꓽ ꓠꓲ ꓪꓴ-ꓢ ꓔꓯ ꓛꓲ ꓙꓰ ꓢꓴ ꓗꓷ ꓬꓰ ꓟ ꓥ ꓡꓳ ꓐꓰ ꓕꓱ ꓡꓱ ꓐꓰ ꓐꓯ ꓠꓲꓹ ꓫꓵˍ ꓡꓳ꓿ ꓖꓳ ꓠꓬꓲ ꓟ-ꓕꓲ-ꓕꓳ 7 ꓕꓱ 21 ꓝꓲ ꓗꓪ ꓐꓯ ꓟ ꓐꓹ ꓐ ꓠꓬꓲꓸ ꓡꓶꓽ ꓒꓴꓽ ꓛꓳ ꓢꓴˍ ꓡꓰ ꓟꓴꓽ ꓗꓪ ꓗꓪ ꓓꓴ ꓬꓰ ꓓꓻˍ ꓡꓳ ꓐꓰ ꓕꓱ ꓡꓱ ꓐꓰ ꓐꓯ ꓟꓸ ꓔ ꓟ ꓡꓰ ꓐꓰ ꓬꓲ ꓪꓴꓸ ꓕꓲ ꓘꓶꓽ ꓠꓯ ꓥꓳ ꓡꓰ ꓣꓳ ꓠꓯ ꓪꓴ-ꓢ ꓝꓲ ꓘꓶꓽ ꓔꓯ ꓠꓴ ꓠꓯ ꓛꓲ ꓙꓰ ꓢꓴ ꓟꓽ ꓥ ꓥ꓿ ꓑ ꓙꓽ ꓢꓲ ꓟꓽ ꓒꓴꓽ ꓛꓳ ꓢꓴ ꓟꓽ ꓥ꓿ ꓣꓳ ꓠꓯ ꓑ ꓙꓽ ꓢꓲ ꓒꓴꓽ ꓛꓳ ꓢꓴ ꓬꓳ-ꓠ ꓡꓰ ꓐꓰ ꓟꓽ ꓗꓷ ꓡꓰ ꓠꓹ ꓟ ꓐꓱ ꓶ ꓕꓱ ꓡꓱ ꓐꓰ ꓬꓰ ꓟꓴ ꓓꓴ ꓣꓳ ꓐꓱ ꓧꓪꓸ ꓛꓲ ꓓꓴ ꓙꓳˍ ꓡꓳ ꓥ꓿ ꓠꓬꓲ ꓘꓶꓽ ꓕꓲ ꓘꓶꓽ ꓗꓪ ꓠꓯ ꓬꓳ-ꓠ ꓔꓯ ꓔꓱꓹ ꓠꓲꓹ ꓕꓯ ꓠꓯ ꓥꓳ ꓡꓰ ꓬꓳ-ꓠ ꓠꓯ ꓫꓸ ꓓꓴ ꓔꓳꓹ ꓙꓳˍ ꓕꓯ ꓢꓲ ꓠꓲ ꓪꓴ-ꓢ ꓔꓯ ꓶꓼ ꓓꓰꓽ ꓪꓽ ꓘꓴˍ ꓟ ꓔꓯ ꓡꓳꓸ ꓟꓳ ꓪ ꓓꓻˍ ꓡꓳ꓿ ꓬꓲ ꓖꓳ ꓗꓪ ꓛꓲ ꓬꓰ ꓕꓯ ꓟ ꓥ ꓬꓲ ꓔꓯ ꓢꓴ ꓠꓲ ꓬꓲ ꓙꓬ ꓘꓴꓽ ꓗꓪ ꓬꓲ ꓡꓴꓽ ꓐꓱ ꓗꓪ ꓡꓳ ꓧꓳꓽ ꓗꓷ ꓕꓯ ꓠꓯ ꓪꓴ-ꓢ ꓡꓰ ꓥꓳ ꓡꓰ ꓬꓲ ꓔꓯ ꓫꓱꓸ ꓤ ꓢꓲ ꓠꓲ ꓥꓪꓸ ꓓꓽ ꓟ ꓡꓰ ꓬꓲ ꓔꓯ ꓕꓱ ꓐꓰ ꓖꓴ ꓓꓵꓽ ꓡꓰ ꓝꓲˍ ꓡꓳ ꓐꓯ ꓟ ꓔꓯ ꓣꓳ ꓡꓳꓸ ꓟꓳ ꓪ ꓓꓻˍ ꓡꓳ꓿ ꓖꓳ ꓕꓯ ꓥꓪꓸ ꓓꓽ ꓟ ꓘꓴꓽ ꓠꓯꓸ ꓗꓪ ꓛꓲ ꓕꓯ ꓠꓲ ꓬꓲ ꓐꓴꓽ ꓞꓲꓽ ꓠꓴ ꓠ ꓞꓲꓽ ꓠꓴ ꓟꓽ ꓥ꓿ ꓥꓪꓸ ꓠꓽ ꓠꓲ ꓮꓽ ꓟꓬꓹ ꓫꓵꓽ ꓗꓪ ꓮ ꓠꓯ ꓫꓵꓽ ꓗꓪ ꓜꓽ ꓦ ꓡꓰ ꓟꓽ ꓢꓲ ꓬꓲ ꓐꓴꓽ ꓞꓲꓽ ꓠꓴ ꓠ ꓞꓲꓽ ꓠꓴ ꓟꓲꓽ ꓟꓲ ꓔꓯ ꓡꓲ ꓟꓽ ꓟꓳ ꓦ ꓐ ꓔꓯ ꓡꓲ ꓟꓽ ꓟꓳ ꓢ ꓦꓬꓼ ꓕꓱ ꓡꓱ ꓐꓰ ꓗꓷ ꓬꓰ ꓟ ꓔꓯ ꓬꓲ ꓠꓽ ꓠꓲ ꓕꓱ ꓡꓱ ꓫꓸ ꓙꓵ ꓗꓷ ꓕꓯ ꓥꓳ ꓡꓰ ꓕꓱ ꓡꓱ ꓐꓰ ꓮꓸ ꓫꓵ ꓥ ꓬꓲ ꓓꓴꓽ ꓙꓽ ꓚꓱꓹ ꓗꓪ ꓐꓰ ꓕꓱ ꓡꓱ ꓮ ꓡꓲ ꓡꓲ ꓜꓲꓽ ꓟꓽ ꓓ ꓕꓲ ꓗꓷ ꓕꓯ ꓢꓲ ꓠꓲ ꓪꓴ-ꓢ ꓔꓯ ꓕꓱ ꓐꓰ ꓶꓼ ꓓꓰꓽ ꓪꓽ ꓘꓴˍ ꓟ ꓔꓯ ꓡꓳꓸ ꓟꓳ ꓪ ꓓꓻˍ ꓡꓳ꓿ ꓕꓱ ꓟ ꓡꓰ ꓐꓰ ꓠꓲꓹ ꓟꓲ ꓣꓳ ꓥ ꓟꓲ ꓕꓲ ꓖ ꓕꓲ ꓧꓪꓹ ꓗꓪ ꓥꓳ ꓡꓰ ꓣꓳ ꓠꓯ ꓠꓲ ꓣꓳ ꓚꓲ ꓛꓬ ꓓꓴꓽ ꓙꓽ ꓚꓱꓹ ꓟ ꓔꓯ ꓟꓳꓸ ꓢꓯꓼ ꓕꓴ ꓢꓲ ꓥ ꓪꓴ-ꓢ ꓔꓯ ꓠꓽ ꓠꓹ ꓐ ꓕꓲ ꓟꓽ ꓛꓬ ꓢꓲ ꓠꓲ ꓣꓳ ꓓꓴꓽ ꓙꓽ ꓟ ꓔꓯ ꓧꓶꓸ ꓙꓬ ꓢꓯꓼ ꓕꓴ ꓩꓴ ꓢꓲ ꓣꓳ ꓮ ꓡꓲ ꓢꓯꓼ ꓕꓴ ꓢꓯꓼ ꓕꓴ ꓟꓽ ꓐ ꓡ ꓕꓯ ꓢꓲ ꓠꓲ ꓪꓴ-ꓢ ꓔꓯ ꓗꓪ ꓚꓴꓽ ꓡ ꓢꓲ ꓠꓲ ꓪꓴ-ꓢ ꓔꓯ ꓗꓪ ꓶꓼ ꓓꓰꓽ ꓪꓴ-ꓢ ꓔꓯ ꓪꓽ ꓘꓴˍ ꓟ ꓕꓱ ꓡꓱ ꓐꓰ ꓮꓽ ꓟꓬꓹ ꓧꓶꓸ ꓗꓪ ꓣꓳ ꓕꓱ ꓡꓱ ꓐꓰ ꓪꓴ-ꓢ ꓔꓯ ꓠꓹ ꓐ ꓕꓲ ꓟꓽ ꓗꓷ ꓪˍ ꓟ ꓕꓱ ꓡꓱ ꓐꓰ ꓗ ꓡ ꓡꓳ ꓥ꓿ ꓕꓱ ꓡꓱ ꓐꓰ ꓗꓷ ꓡꓰ ꓠꓬꓲˍ ꓡꓳ꓿ ꓖꓳ ꓡꓱ ꓠꓬꓲ ꓣꓳ ꓠꓽ ꓠꓲꓹ ꓟꓴ ꓥ ꓪꓴ-ꓢ ꓔꓯ ꓢꓲ ꓠꓲꓹ ꓠꓽ ꓐ ꓕꓲ ꓗꓷ ꓢꓲ ꓠꓲꓹ ꓟꓴ ꓥ ꓣꓳ ꓠꓯ ꓚꓲ ꓛꓬ ꓔꓯ ꓙꓽ ꓜꓲꓼ ꓔꓯ ꓪꓽ ꓪꓴꓽ ꓘꓴˍ ꓟ ꓟꓽ ꓥ ꓥ ꓟꓽ ꓥ꓿ ꓣꓳ ꓠꓯ ꓪꓴ-ꓢ ꓔꓯ ꓪꓽ ꓪꓴꓽ ꓘꓴˍ ꓟ ꓮ ꓡꓳ ꓐꓯ ꓠꓯ ꓥꓳ ꓙꓱ ꓕꓳ 3 ꓕꓱ 5 ꓝꓲ ꓗꓪ ꓥꓳ ꓡꓰ ꓣꓳ ꓚꓲ ꓛꓬ ꓙꓽ ꓜꓲꓼ ꓠꓲ ꓔꓯ ꓕꓽ ꓪꓴꓽ ꓘꓴ ꓐꓰ ꓕꓱ ꓡꓱ ꓐꓰ ꓐꓯ ꓔ ꓡꓳ꓿ ꓝꓮꓲ ꓟꓴꓽ ꓖꓪ ꓕꓳ 37 ꓕꓱ 5 ꓝꓲ ꓐꓰ 6 ꓝꓲ ꓗꓪ ꓠꓽ ꓠꓲ ꓥꓳ ꓡꓰ ꓮ ꓙꓳ ꓮ ꓕꓯ ꓟꓲ ꓑ ꓙꓽ ꓔꓬ ꓟ ꓠꓴ ꓚꓱꓹ ꓮꓽ ꓙꓵ ꓬꓲ ꓧꓪ ꓔꓯ ꓡꓯꓼ ꓙꓱ ꓖꓶ ꓙꓳ꓿ ꓖꓳ ꓕꓯ ꓬꓲ ꓠꓽ ꓠꓲ ꓠꓴ ꓚꓱꓹ ꓮꓽ ꓙꓵ ꓔꓯ ꓒꓲꓼ ꓡ ꓝꓲˍ ꓥꓳ ꓙꓳ꓿ ꓖꓳ ꓡꓱ ꓠꓬꓲ ꓣꓳ ꓠꓲꓹ ꓟꓲ ꓮꓽ ꓟꓬꓹ ꓘꓶꓸ ꓗꓪ ꓣꓳ ꓕꓲ ꓫꓵꓽ ꓬꓰ ꓠꓹ ꓟ ꓣꓳ ꓔꓶ ꓙꓱꓼ ꓗꓷˍ ꓥꓳ ꓐꓯ ꓕꓯ ꓠꓯ ꓪꓴ-ꓢ ꓔꓯ ꓟꓶ ꓙꓬ ꓠ ꓐꓽ ꓕꓲ ꓶꓼ ꓓꓰꓽ ꓬꓲ ꓔꓯ ꓟꓶ ꓙꓬ ꓠ ꓐꓽ ꓕꓲ ꓡꓯꓼ ꓙꓱ ꓢꓲ ꓠꓲ ꓣꓳ ꓢꓯꓼ ꓕꓴ ꓠ ꓔ ꓟ ꓔꓯ ꓡꓳꓸ ꓟꓳ ꓪ ꓓꓻˍ ꓡꓳ ꓟꓽ ꓥ꓿ ꓝꓮꓲ ꓢ ꓟ ꓕꓲ ꓟ ꓗꓪ ꓐꓰ ꓬꓳ-ꓠ ꓗꓪ ꓐꓰ ꓣꓳ ꓢꓴ ꓣꓴ ꓟꓶ ꓓꓴ ꓠꓯ ꓬꓳ-ꓠ ꓠꓯ ꓥꓳ ꓡꓰ ꓠꓲꓹ ꓟꓽ ꓒꓴꓽ ꓠꓲꓹ ꓟꓽ ꓡꓱꓻ ꓡꓱ ꓥꓳ ꓡꓰ ꓪꓴ-ꓢ ꓟꓲꓽ ꓗꓪ ꓕꓱ ꓐꓰ ꓣꓱꓽ ꓬꓰˍ ꓟ ꓔꓯ ꓡꓳꓸ ꓟꓳ ꓪ ꓓꓻˍ ꓡꓳ꓿ ꓮꓸ ꓫꓵ ꓑꓶꓸ ꓓꓴ ꓕꓱ ꓡꓰ ꓐꓯˍ ꓐꓯ ꓕꓯ ꓠꓽ ꓥꓳ ꓡꓰ ꓬꓲ ꓠꓽ ꓠꓲ ꓪꓴ-ꓢ ꓬꓲ ꓝꓲˍ ꓟ ꓔꓯ ꓥ ꓟꓲ ꓬꓲ ꓟꓽ ꓖꓰ ꓬꓲ ꓘꓰꓻ ꓙꓬ ꓘꓰꓻ ꓙꓬ ꓟ ꓘꓴ ꓠꓯꓸ ꓗꓪ ꓐꓰ ꓬꓲ ꓪꓴ-ꓢ ꓔꓯ ꓪꓽ ꓘꓴ ꓪꓽ ꓘꓴ ꓖꓳ ꓕꓯ ꓪꓴ-ꓢ ꓬꓲ ꓔꓯ ꓚꓬꓸ ꓕꓲ ꓧꓪ ꓫꓱꓸ ꓤ ꓢꓲ ꓠꓲ ꓥꓪ ꓔꓯ ꓝꓲ ꓢꓲ ꓠꓲ ꓖꓪ ꓟꓲ ꓜꓴ ꓗꓪ ꓕꓲ ꓡꓰ ꓔꓯ ꓕꓲ ꓒꓲꓼ ꓓꓳ ꓗꓷˍ ꓡꓳ ꓐꓯ ꓕꓽ ꓒꓲꓼ ꓓꓳ ꓗꓷ ꓕꓯ ꓪꓴ-ꓢ ꓬꓲ ꓝꓲ ꓘꓶꓽ ꓠꓲꓽ ꓧꓪ ꓕꓲ ꓧꓪ ꓬꓳ-ꓠ ꓔꓯ ꓗꓪ ꓛꓲ ꓡ ꓡꓳ ꓟ ꓥ꓿ ꓬꓳ-ꓠ ꓔꓯ ꓗꓪ ꓛꓲ ꓡ ꓡꓳ꓿ ꓬꓳ-ꓠ ꓔꓯ ꓗꓪ ꓛꓲ ꓡ ꓕꓽ ꓠꓴ ꓔꓯ ꓥ ꓐꓯ ꓟꓸ ꓖꓶ ꓗꓷ ꓟ ꓡꓰ ꓐꓰ ꓠꓴ ꓖꓳ ꓟ ꓬꓲ ꓪꓽ ꓔꓯ ꓕꓲ ꓧꓶꓸ ꓚ ꓟꓸ ꓖꓶ ꓬꓰ ꓐꓰ ꓪꓴ-ꓢ ꓝꓲ ꓧꓶꓽ ꓬꓲ ꓔꓯ ꓛꓲ ꓡ ꓕꓽ ꓬꓲ ꓮ ꓡꓲ ꓬꓰˍ ꓐꓯ ꓕꓯ ꓥꓳ ꓡꓰ ꓠꓲ-ꓠꓲ-ꓪꓰ ꓡꓳ ꓒꓱ ꓠꓽ ꓠꓲ ꓢ ꓠꓬꓲ ꓛꓲ ꓙ ꓖꓴ ꓫꓱꓽ ꓠ ꓛꓲ ꓪꓴꓽˍ ꓟ ꓡꓳ ꓒꓱ ꓕꓲ ꓟ ꓥ ꓐꓯˍ ꓟ ꓔꓯ ꓣꓳ ꓕꓱ ꓡꓱ ꓐꓰ ꓢꓷꓸ ꓔ ꓟ ꓥ ꓡꓳ꓿ ꓥꓳ ꓡꓰ ꓫꓵꓽ ꓫꓬ ꓕꓳ ꓘꓴꓽ ꓠꓯꓸ ꓗꓪ ꓣꓳ ꓕꓱ ꓐꓰ ꓡꓳꓸ ꓟꓳ ꓪ ꓓꓻˍ ꓡꓳ꓿ ꓖꓳ ꓕꓯ ꓠꓲ-ꓠꓲ-ꓪꓰ ꓡꓳ ꓒꓱ ꓠꓽ ꓠꓲ ꓮꓽ ꓘꓶꓸ ꓪꓴꓽˍ ꓟ ꓡꓳ ꓒꓱ ꓥ ꓥꓳ ꓡꓰ ꓬꓲ ꓕꓽ ꓬꓳ-ꓠ ꓠꓯ ꓕꓲ ꓠꓬꓲ ꓙ ꓖꓴ ꓫꓱꓽ ꓕꓯ ꓢꓲ ꓠꓲ ꓕꓲ ꓧꓪꓹ ꓡꓰ ꓥꓳ ꓡꓰ ꓘꓴˍ ꓡꓳ ꓐꓯ ꓕꓯ ꓥꓳ ꓡꓰ ꓘꓴˍ ꓟ ꓥ ꓟꓲ ꓥ ꓦꓲ-ꓐꓱ-ꓣꓴ 5 ꓗꓪ ꓠꓽ ꓠꓲ 5 ꓘꓶꓽ ꓡꓰ ꓘꓴˍ ꓐꓯ 5 ꓘꓶꓽ ꓡꓰ ꓙꓳˍ ꓡꓳ ꓐꓯ ꓦꓲ-ꓐꓱ-ꓣꓴ 5 ꓗꓪ ꓥ 5 ꓘꓶꓽ ꓡꓰ ꓮꓸ ꓫꓵ ꓟ ꓥ ꓐꓯ ꓕꓯ ꓠꓲ ꓥꓳ ꓡꓰ ꓦꓲ-ꓐꓱ-ꓣꓴ 5 ꓗꓪ ꓠꓯ ꓮ ꓡꓲ ꓐꓯ ꓕꓯ ꓝꓮꓲ 40 ꓠꓬꓲ ꓠꓯ ꓠꓲ-ꓠꓲ-ꓪꓰ ꓡꓳ ꓒꓱ ꓔꓯ ꓟꓶꓽ ꓬꓲ ꓝꓲˍ ꓥꓳ ꓐꓰ ꓕꓲ ꓡꓰ ꓐꓯ ꓕꓲ ꓡꓯꓼ ꓐꓯ ꓙꓳ ꓬꓲ ꓠꓽ ꓠꓲ ꓥꓳ ꓡꓰ ꓠꓲꓹ ꓟꓽ ꓒꓴꓽ ꓠꓲꓹ ꓟꓽ ꓡꓱꓽ ꓟ ꓗꓪ ꓐꓰ ꓮ ꓡꓲ ꓐꓰ ꓡꓳꓸ ꓟꓳ ꓪ ꓓꓻ ꓕꓱ ꓟ ꓘꓴꓽ ꓠꓯꓸ ꓗꓪ ꓬꓲ ꓠꓽ ꓠꓲ ꓬꓲ ꓠꓲꓹ ꓫꓵ ꓐꓯ ꓠꓲꓹ ꓫꓵ ꓐꓯ ꓠꓲꓹ ꓟꓽ ꓫꓵ ꓫꓵ ꓥꓳ ꓡꓰ ꓟꓽ ꓐꓯ ꓟꓽ ꓓ ꓐꓳ ꓕꓱ ꓡꓱ ꓐꓯ ꓬꓰ ꓟ ꓡꓰ ꓐꓰ ꓗꓹ ꓟ ꓔꓯ ꓡꓳꓸ ꓟꓳ ꓪ ꓓꓻ ꓟ ꓥ꓿ ꓮꓸ ꓫꓵ ꓐꓴ ꓓꓴ ꓕꓲ ꓐꓯ ꓕꓽ ꓥꓳ ꓡꓰ ꓮ ꓡꓲ ꓟ ꓗꓪ ꓐꓰ ꓕꓱ ꓡꓱ ꓐꓰ ꓝꓲ ꓩ ꓟ ꓮ ꓡꓲ ꓟ ꓠꓲ ꓝꓲ ꓔ ꓐꓯ ꓟ ꓔꓯ ꓥ ꓬꓲ ꓟꓽ ꓐꓯ ꓖꓶ ꓥ꓿ ꓪꓴ-ꓢ ꓠꓲ ꓠꓴ ꓪꓽ ꓔꓯ ꓕꓱ ꓡꓱ ꓗꓷ ꓚ ꓐꓯ ꓠꓴ ꓪꓽ ꓔꓯ ꓬꓲ ꓟꓽ ꓐꓯ ꓖꓶ꓿ ꓠꓴ ꓪꓽ ꓝꓮꓲ ꓡꓲ ꓞꓲ ꓠꓲ ꓘꓴ ꓠꓯꓸ ꓗꓪ ꓠꓯ ꓠꓴ ꓪꓽ ꓠꓲ-ꓠꓲ-ꓪꓵ ꓡꓳ ꓒꓱ ꓔꓯ ꓠꓯ ꓟꓶꓽ ꓝꓲˍ ꓥꓳ ꓐꓰ ꓕꓲ ꓡꓯꓼ ꓐꓯ꓿ ꓮ ꓡꓲ ꓟ ꓠꓲ ꓐꓯ ꓝꓲˍ ꓝꓮꓲ ꓮꓸ ꓫꓵ ꓑꓶꓸ ꓓꓴ ꓕꓱ ꓡꓱ ꓗꓷ ꓝꓲˍ ꓟ ꓔꓯ ꓥ ꓟꓲ ꓜꓲ ꓜꓲ ꓟꓴ ꓐꓴ ꓕꓱ ꓡꓱ ꓟꓽ ꓐꓯ ꓟꓸ ꓖꓶˍ ꓟ ꓔꓯ ꓡꓳꓸ ꓟꓳ ꓪ ꓓꓻˍ ꓡꓳ ꓥ꓿ ꓕꓱ ꓟ ꓔꓯ ꓔꓱꓹ ꓠꓬꓲ ꓕꓯ ꓬꓳ-ꓠ ꓠꓽ ꓠꓲ ꓠꓲꓹ ꓟ ꓒꓴꓽ ꓠꓲꓹ ꓟ ꓡꓰ ꓟꓽ ꓠꓲꓹ ꓡꓱꓻ ꓡꓱ ꓬꓲ ꓬꓰ ꓠꓲꓹ ꓫꓵ ꓠꓲꓹ ꓟ ꓟꓽ ꓐ ꓐ ꓕꓱ ꓡꓱ ꓐꓰ ꓬꓰˍ ꓟ ꓔꓯ ꓫꓱˍ ꓟ ꓔꓯ ꓡꓳꓸ ꓟꓳ ꓪ ꓓꓻˍ ꓡꓳ ꓟꓽ ꓥ꓿ ꓖꓳ ꓡꓱ ꓠꓬꓲ ꓠꓲꓹ ꓟꓲ ꓣꓳ ꓥ ꓟꓲ ꓕꓱ ꓟ ꓪꓽ ꓡꓰ ꓟꓽ ꓥ ꓥ ꓥꓳ ꓡꓰ꓿ ꓮꓽ ꓟꓬꓹ ꓧꓪꓹ ꓗꓪ ꓥꓳ ꓡꓰ꓾ ꓮꓽ ꓟꓬꓹ ꓧꓪꓹ ꓗꓪ ꓣꓳ ꓖꓶ ꓕꓱ ꓟ ꓪꓽ ꓡꓰ ꓟꓽ ꓥ ꓥ ꓕꓱ ꓡꓱ ꓐꓰ ꓣꓳ ꓪꓴ-ꓢ ꓟꓲꓽ ꓣꓳ ꓔꓯ ꓗꓪ ꓟꓲ ꓐꓱ ꓘꓶꓽ ꓛꓲ ꓡ ꓕꓯ ꓣꓳ ꓠꓲꓹ ꓟ ꓒꓴꓽ ꓠꓲꓹ ꓟ ꓡꓱꓻ ꓡꓱ ꓕꓱ ꓐꓰ ꓢꓯꓼ ꓕꓴ ꓟꓽ ꓥ ꓟꓲ ꓣꓳ ꓬꓲꓼ ꓠꓬ ꓬꓲꓼ ꓠꓬꓲ ꓟꓽ ꓬꓲꓼ ꓠꓬ ꓐꓯ ꓟ ꓣꓳ ꓚꓲ ꓛꓬ ꓠꓲꓹ ꓟ ꓔꓯ ꓥ ꓟꓲ ꓓꓴꓽ ꓙꓽ ꓟꓲ ꓓꓴ ꓓꓴ ꓬꓲꓼ ꓡꓯ ꓟ ꓥ꓿ ꓝꓮꓲ ꓗꓴ ꓡꓲ ꓗꓷ ꓕꓯ ꓬꓲ ꓢ ꓠꓲꓹ ꓟ ꓘꓴ ꓠꓯꓸ ꓗꓪ ꓕꓱ ꓡꓱ ꓐꓰ ꓫꓸ ꓕꓱ ꓗꓷ ꓕꓯ ꓟ ꓥ꓿ ꓬꓲ ꓠꓽ ꓠꓲ ꓕꓱ ꓡꓱ ꓥꓪ ꓘꓶꓽ ꓡꓰ ꓐꓯ ꓥ ꓟꓲ ꓪꓴ-ꓢ ꓗꓪ ꓐꓰ ꓟꓲꓽ ꓬꓰ ꓢꓲ ꓠꓲ ꓥ꓿ ꓪꓴ-ꓢ ꓡꓰ ꓬꓲ ꓪꓽ ꓔꓬ ꓟ ꓠꓲ-ꓠꓲ-ꓪꓵ ꓡꓳ ꓒꓱ ꓗꓪ ꓔꓬ ꓟ ꓪ ꓔꓲ ꓗꓪ ꓐꓰ ꓑ ꓫꓬꓼ ꓗꓪ ꓐꓰ ꓙꓱꓽ ꓤ ꓗꓪ ꓛꓲ ꓮꓽ ꓙꓵ ꓢꓴ ꓓꓴꓽ ꓙꓽ ꓒꓳꓹ ꓬꓲꓼ ꓡ ꓢꓲ ꓠꓲ ꓪꓴ-ꓢ ꓔꓯ ꓙꓽ ꓓꓴ ꓚꓵꓸ ꓢꓲ ꓠꓲ ꓥ꓿ ꓮꓸ ꓙꓬ ꓟꓽ ꓓꓳ ꓙꓽ ꓓꓴ ꓟꓽ ꓙꓽ ꓬꓲꓻ ꓙꓬ ꓟꓽ ꓓꓳ ꓓꓳ ꓕꓱ ꓐꓰ ꓪꓴ-ꓢ ꓔꓯ ꓪꓽ ꓪꓽ ꓘꓴ ꓶ ꓓꓰꓽ ꓗꓷ ꓕꓯ ꓪꓴ-ꓢ ꓥ ꓟꓲ ꓬꓲ ꓪꓽ ꓔꓯ ꓫꓱꓸ ꓤ ꓟ ꓗꓪ ꓐꓰ ꓕꓱ ꓐꓰ ꓖꓼ ꓖꓶ ꓖꓼ ꓟ ꓔꓯ ꓡꓳꓸ ꓟꓳ ꓪ ꓓꓻ ꓡꓳ ꓥ꓿ ꓖꓳ ꓡꓱ ꓠꓬꓲ ꓕꓱ ꓟ ꓔꓯ ꓔꓱꓹ ꓠꓬꓲ ꓕꓯ ꓠꓯ ꓪꓴ-ꓢ ꓠꓯ ꓥ ꓠꓲ-ꓠꓲ-ꓪꓵ ꓡꓳ ꓒꓱ ꓢꓴ ꓔꓯ ꓚꓬꓴ ꓟꓶ ꓠꓲꓹ ꓫꓵˍ ꓟ ꓑꓶꓸ ꓓꓴ ꓬꓳ-ꓠ ꓔꓯ ꓕꓱ ꓐꓰ ꓝꓲ ꓩꓴ ꓗꓷ꓿ ꓪꓴ-ꓢ ꓬꓲ ꓔꓶ ꓙꓱꓼ ꓠꓽ ꓠꓲ ꓕꓱ ꓕꓲ ꓙꓳ ꓓꓴꓽ ꓙꓽ ꓒꓳꓹ ꓬꓲꓼ ꓡ ꓟ ꓔꓶ ꓙꓱꓼ ꓥ ꓡꓳ꓿ ꓖꓳ ꓕꓯ ꓬꓳ-ꓠ ꓕꓱ ꓕꓲ ꓣꓳ ꓠꓽ ꓠꓲ ꓥꓳ ꓡꓰ ꓬꓲ ꓠꓽ ꓠꓲ ꓪꓴ-ꓢ ꓟꓲꓽ ꓐꓶꓽ ꓘꓶ ꓕꓱ ꓟ ꓔꓯ ꓬꓲꓻ ꓐꓲ ꓡꓰ ꓖꓳ ꓡꓱ ꓐꓯ ꓥ ꓟꓲ ꓠꓽ ꓠꓲ ꓠꓲꓹ ꓟꓽ ꓡꓱꓻ ꓡꓱ ꓠꓲꓹ ꓟꓽ ꓒꓴ ꓒꓴ ꓥꓳ ꓡꓰ ꓬꓲꓻ ꓠꓲꓹ ꓫꓵ ꓬꓲ ꓠꓲꓹ ꓟꓽ ꓫꓵ ꓕꓱ ꓐꓰ ꓬꓲꓻ ꓗꓷ ꓟ ꓔꓯ ꓡꓳꓸ ꓟꓳ ꓪ ꓓ꓿ ꓖꓳ ꓡꓱ ꓐꓯ ꓥ ꓟꓲ ꓬꓲ ꓟꓶꓽ ꓗꓪ ꓠꓯ ꓟꓽ ꓥ ꓪꓴ-ꓢ ꓬꓲ ꓔꓶ ꓙꓱꓼ ꓗꓷ ꓔ ꓟ ꓡꓰ ꓐꓰ ꓬꓲ ꓚꓽ ꓓꓴꓽ ꓙꓽ ꓓꓴꓽ ꓙꓽ ꓒꓳꓹ ꓬꓲꓼ ꓡ ꓟ ꓔꓯ ꓣꓳ ꓡꓳꓸ ꓟꓳ ꓪ ꓓꓻ ꓡꓳ꓿ ꓖꓳ ꓠꓬꓲ ꓣꓳ ꓮꓽ ꓟꓬꓹ ꓧꓪ ꓗꓪ ꓪꓴ-ꓢ ꓡꓰ ꓣꓳ ꓔꓯ ꓟꓲꓽ ꓐꓶꓽ ꓘꓶꓽ ꓖꓶ ꓔ ꓟ ꓣꓳ ꓔꓯ ꓬꓲ ꓝꓲ ꓠꓲꓹ ꓫꓵˍ ꓟ ꓬꓲ ꓠꓽ ꓣꓳ ꓔꓯ ꓟꓸ ꓖꓶ ꓡ ꓕꓯ ꓟꓽ ꓥ ꓬꓲ ꓔꓶ ꓙꓳ ꓗ ꓔꓶ ꓛꓶ ꓔ ꓥꓳ ꓐꓯ ꓠꓬꓲ ꓣꓳ ꓠꓽ ꓠꓲ ꓪꓴꓸ ꓕꓲ ꓚꓱꓹ ꓗꓪ ꓡꓴ ꓡꓴ ꓖꓰ ꓠ ꓔ ꓥꓳ꓿ ꓖꓳ ꓡꓱ ꓐꓯ ꓥ ꓟꓲ ꓣꓳ ꓮꓽ ꓟꓬꓹ ꓧꓪ ꓣꓳ ꓔꓯ ꓘꓳ ꓣꓴ ꓟꓶˍ ꓟ ꓟꓬꓱꓽ ꓐꓶꓽ ꓘꓶꓽ ꓕꓱ ꓟ ꓗꓪ ꓐꓰ ꓣꓳ ꓠꓲꓹ ꓡꓱꓻ ꓡꓱˍ ꓬꓰ ꓠꓲꓹ ꓡꓱꓻ ꓡꓱˍ ꓟꓽ ꓬꓰ ꓐꓯˍ ꓟ ꓔꓯ ꓣꓳ ꓚꓲ ꓛꓬ ꓓꓴꓽ ꓙꓽ ꓠꓬꓲ ꓓꓴ ꓙꓳˍ ꓟ ꓔꓯ ꓡꓳꓸ ꓟꓳ ꓪ ꓓꓻ ꓡꓳ꓿ ꓝꓮꓲ ꓕꓲ ꓟ ꓗꓪ ꓐꓰ ꓠꓯ ꓬꓳ-ꓠ ꓗꓪ ꓐꓰ ꓣꓳ ꓢꓳ ꓣꓴ ꓠꓲꓹ ꓫꓵˍ ꓟ ꓠꓯꓹ ꓥꓳ ꓡꓰ ꓮꓽ ꓢꓴ ꓑꓹ ꓟ ꓕꓲ ꓟ ꓘꓴ ꓠꓯꓸ ꓗꓪ ꓖꓳ ꓠꓬꓲ ꓣꓳ-ꓟ ꓕꓳ ꓶ 12 ꓕꓱ 11 ꓝꓲꓸ ꓗꓪ ꓐꓯ ꓔ ꓟ ꓡꓰ ꓐꓰ ꓖꓳ ꓠꓬꓲ ꓬꓳ-ꓠ ꓠꓲ ꓥꓳ ꓡꓰ ꓞꓳ ꓕꓲ ꓬꓰ ꓟ ꓗꓪ ꓕꓽ ꓐꓴ ꓙꓳ ꓦ ꓗꓪ ꓠꓲꓹ ꓡꓱ ꓢꓲ ꓢꓲ ꓒꓽ ꓔꓯ ꓣꓱꓽ ꓙ ꓐꓰ ꓐꓯˍ ꓡꓳ ꓟ ꓥ꓿ ꓝꓮꓲ ꓖꓳ ꓟ ꓡꓰ ꓟꓽ ꓞꓲ ꓥ ꓢ-ꓟꓴ-ꓬꓲ ꓪꓽ ꓡꓰ ꓥꓳ ꓡꓰ ꓢ-ꓟꓴ-ꓬꓲ ꓛꓳꓽ ꓕꓱ ꓦꓰꓼ ꓝꓲꓸ ꓗꓪ ꓐꓯˍ ꓟ ꓡꓰ ꓪꓴ-ꓢ ꓠꓬ ꓢ-ꓟꓴ-ꓬꓲ ꓬꓰ ꓤ ꓔꓯ ꓘꓴˍ ꓡꓳ ꓟ ꓥ꓿ ꓖꓳ ꓕꓯ ꓢ-ꓟꓴ-ꓬꓲ ꓠꓽ ꓬꓲ ꓠꓽ ꓠꓲꓹ ꓡꓱˍ ꓟ ꓘꓴ ꓠꓯꓸꓼ ꓗꓪ ꓐꓰ ꓬꓲ ꓔꓯ ꓕꓲ ꓧꓪꓹ ꓘꓴ ꓥ ꓟꓲ ꓪꓴ-ꓢ ꓬꓲ ꓔꓯ ꓟꓽ ꓪꓴ-ꓢ ꓬꓲ ꓔꓯ ꓘꓴˍ ꓟ ꓔꓯ ꓬꓲ ꓟꓽ ꓢꓷꓸ ꓢꓷꓸ ꓬꓲ ꓡꓰ ꓬꓰ ꓔꓯ ꓘꓴˍ ꓪ ꓙꓽ ꓟꓳ ꓢꓷꓸ ꓕꓲ ꓔꓶ ꓛꓲ ꓬꓰ ꓟ ꓕꓱ ꓟ ꓡꓰ ꓐꓰ ꓥꓳ ꓡꓰ ꓬꓲ ꓟꓶ ꓗꓪ ꓪꓴ-ꓢ ꓬꓲ ꓔꓯ ꓘꓴˍ ꓕꓯ ꓥꓪ ꓕ ꓔꓬ ꓡꓳ ꓥꓪ ꓔꓯ ꓝꓲ ꓡꓯ ꓐꓰ ꓕꓱ ꓡꓰ ꓐꓯˍ ꓟ ꓡꓰ ꓐꓰ ꓥ꓿ ꓬꓴ-ꓠ ꓠꓲ ꓠꓲꓹ ꓡꓱˍ ꓟ ꓠꓲꓹ ꓟ ꓗꓪ ꓐꓰ ꓥꓳ ꓡꓰ ꓛꓳ ꓒꓴˍ ꓟ ꓠꓲꓹ ꓟ ꓗꓪ ꓐꓰ ꓡꓰ ꓣꓳ ꓠꓯꓸꓼ ꓗꓪ ꓔꓳꓹ ꓙꓳ ꓡ ꓟ ꓫꓵ ꓪꓴ ꓟꓲꓽ ꓐꓬꓱꓼ ꓘꓶꓽ ꓔꓯ ꓬꓴ-ꓠ ꓠꓲ ꓠꓲꓹ ꓒꓴ ꓠꓲꓹ ꓡꓱꓸ ꓡꓱˍ ꓡꓰ ꓢꓯꓼ ꓕꓴ ꓠ ꓗꓹ ꓡꓳ ꓐꓯˍ ꓟ ꓔꓯ ꓕꓱ ꓐꓰ ꓢꓯꓼ ꓖꓶ ꓡꓯꓽ ꓘꓳ ꓠꓲꓹ ꓫꓵˍ ꓟ ꓥ ꓡꓳ꓿ ꓝꓮꓲ ꓕꓲ ꓘꓶꓽ ꓠꓯ ꓬꓳ-ꓠ ꓗꓪ ꓐꓰ ꓣꓳ ꓢꓳ ꓣꓴ ꓠꓲꓹ ꓫꓵˍ ꓟ ꓠꓯ ꓬꓳ-ꓠ ꓕꓱ ꓕꓲ ꓬꓳ-ꓠ ꓠꓲ ꓥꓳ ꓡꓰ ꓝꓴꓲ ꓙꓳ ꓢꓴ ꓔꓯ ꓟꓶꓽ ꓬꓰ ꓝꓲ ꓠꓲꓹ ꓫꓵˍ ꓟ ꓠꓲꓹ ꓟ ꓙꓳˍ ꓟ ꓔꓯ ꓣꓳ ꓡꓳꓸ ꓟꓳꓻ ꓪ ꓓꓻˍ ꓡꓳ ꓟ ꓥ꓿ ꓮꓸ ꓫꓵ ꓑꓶꓸ ꓓꓴ ꓐꓯ ꓕꓯ ꓠꓲ ꓥꓳ ꓡꓰ ꓠꓲ-ꓠꓲ-ꓪꓰ ꓡꓳ ꓒꓱ ꓠꓽ ꓠꓲ ꓕꓱ ꓐꓰ ꓓꓴꓽ ꓙꓽ ꓒꓳꓹ ꓬꓲꓼ ꓡ ꓕꓯ ꓪꓴ-ꓢ ꓠꓲ ꓬꓲ ꓪꓽ ꓔꓯ ꓖꓼ ꓖꓶ ꓗꓷ ꓕꓯ ꓬꓳ-ꓠ ꓠꓲ ꓮ ꓡꓲ ꓐꓯˍ ꓐꓯ ꓕꓯ ꓥꓳ ꓡꓰ ꓪꓴ-ꓢ ꓔꓯ ꓮ ꓡꓲ ꓐꓯˍ ꓐꓯ ꓕꓯ ꓠꓲ ꓬꓲ ꓠꓽ ꓠꓲ ꓕꓱ ꓟ ꓬꓲ ꓠꓽ ꓠꓲ ꓮꓸ ꓫꓵ ꓥ ꓠꓲꓹ ꓟ ꓮꓽ ꓘꓶꓸ ꓦꓶꓽ ꓙꓳ ꓬꓲ ꓗꓹ ꓟꓽ ꓛꓵꓽ꓿ ꓠꓲ-ꓠꓲ-ꓪꓰ ꓡꓳ ꓒꓱ ꓓꓴꓽ ꓙꓽ ꓒꓳꓹ ꓬꓰˍ ꓟ ꓔꓯ ꓠꓲꓹ ꓟ ꓗꓹ ꓟꓽ ꓛꓵꓽ ꓬꓲ ꓪꓴ-ꓢ ꓔꓯ ꓮꓽ ꓘꓶꓸ ꓠꓲꓹ ꓦꓶ ꓢꓲ ꓕꓱ ꓐꓰ ꓪꓽ ꓘꓴˍ ꓡꓳ ꓙꓳ꓿ ꓬꓲ ꓧꓳꓽ ꓧꓪꓽ ꓓꓰꓽˍ ꓥꓳ꓿ ꓥꓪ ꓠꓯ ꓥꓪ ꓚꓲ ꓛꓬ ꓟꓴꓽ ꓗꓪ ꓔꓬ ꓕꓯ ꓡꓰ ꓕꓱ ꓟ ꓔꓯ ꓥꓪ ꓐꓯ ꓖꓶ ꓗꓷꓳ ꓟꓽ ꓥ ꓡ꓿ ꓕꓱ ꓟ ꓪꓴꓸ ꓠꓲ ꓧꓶꓸ ꓕꓯ ꓥꓪ ꓠꓯ ꓕ ꓫꓱ ꓫꓱ ꓗꓪ ꓛꓲ ꓙꓰˍ ꓟꓽ ꓥ ꓡꓳ꓿ ꓮ ꓡꓲ ꓐꓯ ꓠꓬ ꓠꓴ ꓠꓽ ꓣꓱꓽ ꓛꓰ ꓐꓰ ꓫꓱꓸ ꓤ ꓠꓲꓹ ꓙꓳ ꓢꓴ ꓪꓴ-ꓢ ꓥ ꓢꓲ ꓠꓲꓹ ꓟ ꓦꓶ ꓡꓯꓼ ꓠꓬꓲ ꓢꓲ ꓠꓴ ꓠꓲꓹ ꓙꓳ ꓢꓴ ꓥ ꓡꓳ꓿ ꓖꓳ ꓡꓱ ꓠꓲ ꓟꓽ ꓙꓲˍ ꓟ ꓗꓪ ꓐꓰ ꓙꓽ ꓡꓰˍ ꓟ ꓪꓴ-ꓢ ꓥ ꓟ ꓥꓪ ꓢꓷꓸˍ ꓡꓳ꓿ ꓖꓳ ꓡꓱ ꓠꓲ ꓬꓲ ꓧꓳꓽ ꓧꓪꓽ ꓮ ꓟꓴ ꓥꓪ ꓶꓻ ꓟꓬ ꓔꓯ ꓙꓴ ꓔꓯꓹ ꓙꓰ ꓐꓰ ꓠꓴ ꓔꓯ ꓓꓰꓽˍ ꓥꓳ꓿ ꓮ ꓡꓲ ꓐꓯ ꓠꓯ ꓥꓪ ꓠꓯ ꓫꓵꓻˍ ꓟ ꓠꓯ ꓢꓯꓸ ꓔꓬ ꓟ ꓢꓲ ꓟꓽ ꓞꓲ ꓙꓵꓽˍ ꓡꓳ ꓐꓰ ꓬꓲ ꓠꓽ ꓠꓲ ꓪꓴ-ꓢ ꓔꓯ ꓠꓲꓹ ꓟ ꓦꓶ ꓢꓲ ꓠꓲ ꓥꓳ ꓡꓰ ꓥꓪ ꓔꓯ ꓫꓵꓻ ꓝꓲ ꓡꓰˍ ꓥꓪ ꓠꓯ ꓫꓵꓻˍ ꓟ ꓠꓯ ꓢꓯꓸ ꓔꓬ ꓟ ꓢꓲ ꓟꓽ ꓞꓲ ꓙꓵꓽˍ ꓡꓳ ꓐꓰ ꓪꓴ-ꓢ ꓔꓯ ꓕꓱ ꓡꓱ ꓐꓰ ꓶꓼ ꓓꓰꓽˍ ꓖꓳ ꓕꓯ ꓪꓴ-ꓢ ꓠꓽ ꓠꓲ ꓠꓴ ꓕꓱ ꓡꓱ ꓐꓯˍ ꓟ ꓠꓴ ꓕꓱ ꓡꓱ ꓠꓲꓹ ꓟ ꓦꓶˍ ꓟ ꓠꓯ ꓙꓳˍ ꓟꓽ ꓙꓳˍ ꓐꓰ ꓬꓲ ꓔꓯ ꓕꓱ ꓡꓱ ꓐꓯ ꓟꓸ ꓖꓶˍ ꓡꓳ꓿ ꓕꓱ ꓟ ꓗꓪ ꓐꓰ ꓥ ꓬꓳ-ꓠ ꓠꓲ ꓠꓽ ꓥꓳ ꓡꓰ ꓬꓲ ꓠꓽ ꓠꓲ ꓪꓴ-ꓢ ꓔꓯ ꓟꓽ ꓦ ꓡꓱ ꓢꓴ ꓐꓶꓽ ꓛꓳ ꓐꓴ ꓥꓳ ꓡꓰ ꓚꓱꓹ ꓙꓳ ꓢꓴ ꓕꓲ ꓣꓳ ꓓꓴꓽ ꓙꓽ ꓒꓳꓹ ꓬꓲꓼ ꓡ ꓟ ꓔꓯ ꓬꓲ ꓠꓽ ꓠꓲ ꓗꓹ ꓟꓽ ꓛꓵꓽˍ ꓟ ꓟꓶꓽ ꓬꓰ ꓝꓲ ꓠꓲꓹ ꓫꓵˍ ꓟ ꓠꓲꓹ ꓟ ꓙꓳˍ ꓟ ꓔꓯ ꓣꓳ ꓡꓳꓸ ꓟꓳꓻ ꓪ ꓓꓻˍ ꓡꓳ꓿ ꓕꓱ ꓟ ꓡꓰ ꓐꓰ ꓮꓽ ꓟꓬꓹ ꓧꓪ ꓗꓪ ꓣꓳ ꓥ ꓟꓲ ꓥꓳ ꓡꓰ ꓞꓳ ꓟꓽ ꓙꓵꓻ ꓔꓷꓼ ꓡꓰ ꓫꓵ ꓞꓳ ꓥꓶˍ ꓕꓲ ꓜꓴꓻ ꓟ ꓔꓯ ꓥꓳ ꓡꓰ ꓮ ꓡꓲ ꓡꓰ ꓐꓯ ꓟꓽ ꓠ ꓮ ꓡꓲ ꓡꓰ ꓟꓸ ꓟꓽ ꓠ ꓟꓽ ꓙꓵꓻ ꓢꓴ ꓡ ꓞꓳ ꓔꓯ ꓣꓳ ꓮꓽ ꓟꓬꓹ ꓧꓪ ꓗꓪ ꓣꓳ ꓠꓽ ꓥꓳ ꓡꓰ ꓟꓶꓽ ꓬꓰ ꓝꓲ ꓠꓲꓹ ꓫꓵˍ ꓟ ꓥ ꓠꓯ ꓮꓸ ꓫꓵ ꓥ ꓬꓲ ꓔꓯ ꓗꓹ ꓟꓽ ꓛꓵꓽˍ ꓟ ꓬꓲ ꓔꓯ ꓙꓻ ꓡꓯꓽ ꓘꓳ ꓠꓲꓹ ꓟꓽ ꓫꓵˍ ꓟ ꓕꓱ ꓡꓱ ꓐꓰ ꓗꓹ ꓡꓳ꓿ ꓣꓳ ꓕꓱ ꓡꓱ ꓐꓰ ꓗꓹ ꓥꓳ ꓐꓯ ꓕꓽ ꓠꓲ ꓬꓳ-ꓠ ꓠꓲꓹ ꓟ ꓣꓳ ꓠꓯꓸꓼ ꓗꓪ ꓙꓳˍ ꓟ ꓔꓯ ꓣꓳ ꓢꓲ ꓔ ꓓꓴ ꓬꓰ ꓡꓯ ꓟꓽ ꓥ꓿ ꓖꓳ ꓡꓱ ꓠꓲ ꓡꓴꓽ ꓘꓹ ꯊꓳ 6 ꓕꓱ 27 ꓝꓲꓸ ꓗꓪ ꓐꓰ 36 ꓝꓲꓸ ꓗꓪ ꓐꓯ ꓔ ꓟ ꓠꓯꓹ ꓥꓳ ꓡꓰ ꓞꓳ ꓙꓳ ꓢꓴ ꓔꓯ ꓠꓲꓹ ꓠꓴ ꓙꓳ ꓔꓯ ꓠꓲꓹ ꓙꓳ ꓡ ꓢꓴ ꓐꓱ ꓔꓯ ꓠꓽ ꓬꓲ ꓠꓽ ꓠꓲ ꓪꓽ ꓘꓴ ꓖꓶ ꓐꓰ ꓕꓱ ꓡꓱ ꓐꓰ ꓐꓯ ꓟꓸ ꓔ ꓟ ꓥ ꓔꓯ ꓟ ꓡꓳꓸ ꓟꓳ ꓪ ꓓꓻ ꓡꓳ ꓟꓽ ꓥ꓿ ꓖꓳ ꓡꓱ ꓠꓲ ꓬꓲ ꓠꓽ ꓠꓲ ꓬꓳ-ꓠ ꓡꓰ ꓐꓰ ꓟꓽ ꓥ꓾ ꓬꓳ-ꓠ ꓡꓰ ꓐꓰ ꓚꓱꓹ ꓙꓳ ꓢꓴ ꓕꓲ ꓣꓳ ꓓꓴꓽ ꓙꓽ ꓒꓳꓹ ꓬꓲꓼ ꓡ ꓟ ꓔꓯ ꓗꓹ ꓟꓽ ꓛꓵꓽ ꓢꓴ ꓟꓽ ꓥ ꓥ ꓥ꓿ ꓬꓲ ꓠꓽ ꓠꓲ ꓓꓴꓽ ꓙꓽ ꓒꓳꓹ ꓬꓲꓼ ꓡ ꓢꓴ ꓔꓯ ꓬꓲ ꓠꓽ ꓗꓹ ꓛꓲ ꓙ ꓢꓴ ꓪꓴ-ꓢ ꓟꓲꓽ ꓗꓪ ꓥꓳ ꓡꓰ ꓕꓱ ꓡꓱ ꓠꓲꓹ ꓡꓱ ꓟꓬꓱꓽ ꓬꓰ ꓢꓴ ꓕꓲ ꓣꓳ ꓥꓳ ꓐꓯ ꓕꓯ ꓠꓽ ꓠꓲ ꓥꓳ ꓡꓰ ꓙꓲˍ ꓟ ꓗꓪ ꓚꓴꓷꓼ ꓡ ꓢꓴ ꓔꓯ ꓬꓲ ꓠꓽ ꓠꓲ ꓗꓹ ꓛꓲ ꓛꓲ ꓡꓰ ꓕꓱ ꓡꓱ ꓐꓰ ꓠꓲꓹ ꓒꓴ ꓙ ꓠ ꓗꓹ ꓟ ꓔꓯ ꓣꓳ ꓡꓳꓸ ꓟꓳ ꓪ ꓓꓻ ꓡꓳ꓿ ꓝꓮꓲ ꓕꓲ ꓘꓶꓽ ꓗꓪ ꓠꓯ ꓬꓲ ꓟꓶ ꓕꓲ ꓘꓶꓽ ꓗꓪ ꓥꓳ ꓡꓰ ꓝꓮꓲ ꓕꓲ ꓘꓶꓽ ꓗꓪ ꓠꓯ ꓬꓳ-ꓠ ꓗꓪ ꓐꓰ ꓕꓲ ꓟꓸ ꓟꓲ ꓘꓴ ꓠꓯꓸ ꓗꓪ ꓐꓰ ꓣꓳ ꓪꓴ-ꓢ ꓠꓬ ꓮꓸ ꓫꓵ ꓕꓲ ꓫꓵ ꓟꓸ ꓖꓶ ꓠꓲꓹ ꓫꓵˍ ꓥ ꓕꓯ ꓪꓴ-ꓢ ꓬꓲ ꓠꓲꓹ ꓟ ꓔꓯ ꓟꓳꓸ ꓖꓶ ꓠꓲꓹ ꓫꓵˍ ꓟ ꓔꓯ ꓣꓳ ꓡꓳꓸ ꓟꓳ ꓪ ꓓꓻ ꓡꓳ꓿ ꓡꓲ ꓕꓱ ꓗꓪ ꓥꓳ ꓡꓰ ꓡꓲ ꓕꓱ ꓗꓪ ꓣꓳ ꓡꓳꓸ ꓟꓳ ꓪ ꓓꓻ ꓡꓳ꓿ ꓕꓱ ꓟ ꓠꓯ ꓮ ꓡꓲ ꓫꓵ ꓕꓲ ꓟ ꓥ ꓐꓯ ꓕꓯ ꓕꓲ ꓠꓽ ꓠꓲ ꓪꓴ-ꓢ ꓬꓲ ꓫꓱꓸ ꓤ ꓠꓲꓹ ꓐꓲ ꓞꓹ ꓟ ꓔꓯ ꓪꓴ-ꓢ ꓠꓽ ꓠꓲ ꓬꓳ-ꓠ ꓔꓯ ꓟꓳꓸ ꓖꓶ ꓠꓲꓹ ꓫꓵˍ ꓟ ꓔꓯ ꓡꓳꓸ ꓟꓳ ꓪ ꓓꓻ ꓡꓳ꓿ ꓮꓽ ꓢꓳ ꓑ ꓬꓳ-ꓠ ꓥ ꓟꓲ ꓐꓯ ꓟꓸ ꓖꓶ ꓔ ꓡꓳ ꓥꓪ꓿ ꓬꓳ-ꓠ ꓠꓯ ꓥꓳ ꓡꓰ ꓪꓴ-ꓢ ꓠꓲ ꓫꓱꓸ ꓤ ꓠꓲꓹ ꓙꓳ ꓢꓴ ꓪꓴ-ꓢ ꓠꓲ ꓠꓴ ꓠꓲꓹ ꓙꓳ ꓢꓴ ꓥ ꓟ ꓔꓯ ꓬꓳ-ꓠ ꓬꓲ ꓢꓶ ꓔ ꓡꓳ꓿ ꓖꓶ ꓡꓰ ꓐꓯ ꓥ ꓟꓲ ꓡꓯꓽ ꓧꓪ ꓥꓳ ꓡꓰ ꓬꓲ ꓠꓽ ꓠꓲ ꓠꓲꓹ ꓟ ꓩꓴˍ ꓟ ꓑꓶꓸ ꓓꓴ ꓥ꓿ ꓬꓲ ꓠꓽ ꓠꓲꓹ ꓟ ꓖꓳ ꓡꓱ ꓙꓳˍ ꓟ ꓑꓶꓸ ꓓꓴ ꓪꓴ-ꓢ ꓠꓲ ꓔꓯ ꓡꓯꓽ ꓧꓪ ꓟꓸ ꓖꓶ ꓠꓲꓹ ꓫꓵˍ ꓟ ꓔꓯ ꓡꓳꓸ ꓟꓳ ꓪ ꓓꓻ ꓡꓳ꓿ ꓮ ꓡꓲꓳ ꓐꓯ ꓠꓬ ꓬꓳ-ꓠ ꓥꓳ ꓡꓰ ꓡꓳ ꓒꓱ ꓗꓪ ꓐꓰ ꓘꓰꓹ ꓖꓰ ꓐꓯ ꓥ ꓟꓲ ꓠꓲ-ꓠꓲ-ꓪꓰ ꓡꓳ ꓒꓱ ꓗꓪ ꓙꓰˍ ꓟ ꓗꓪ ꓬꓲ ꓪꓽ ꓬꓲ ꓛꓰꓹ ꓙꓰ ꓥ ꓟꓲ ꓬꓲ ꓔꓯ ꓬꓲ ꓡꓴꓽ ꓐꓱ ꓗꓪ ꓣꓴ ꓗꓷ ꓐꓯ ꓥ ꓟꓲ ꓪꓴ-ꓢ ꓠꓲ ꓥꓪ ꓔꓯ ꓝꓲ ꓩꓴ ꓢꓲ ꓠꓲ ꓬꓲ ꓔꓯ ꓐꓯ ꓖꓳ ꓓꓴ ꓝꓲˍ꓿ ꓝꓮꓲ ꓥꓪ ꓦꓲ ꓟ ꓗꓪ ꓐꓰ ꓬꓲ ꓪꓽ ꓘꓴ ꓗꓷ ꓕꓯ ꓬꓲ ꓔꓯ ꓥ ꓟꓲ ꓒꓲꓼ ꓓꓴ ꓝꓲˍ ꓥꓳ ꓡꓰ꓿ ꓪꓴꓸ ꓕꓽ ꓕꓱ ꓟ ꓠꓽ ꓠꓲ ꓕꓲ ꓧꓪ ꓐꓴ ꓚ ꓕꓲ ꓧꓪ ꓪꓴ-ꓢ ꓠꓲ ꓠꓲ ꓬꓲ ꓔꓯ ꓫꓱꓸ ꓤ ꓠꓲ ꓟꓴ ꓖꓶˍ ꓟ ꓔꓯ ꓡꓳꓸ ꓟꓳ ꓪ ꓓꓻ ꓡꓳ꓿ ꓝꓮꓲ ꓠꓯ ꓕꓲ ꓟ ꓥꓳ ꓡꓰ ꓕꓱ ꓟ ꓘꓴ ꓠꓯꓸ ꓗꓪ ꓡꓰ ꓫꓵ ꓕꓲ ꓟ ꓟꓳ ꓕꓯ ꓠꓲ-ꓠꓲ-ꓪꓰ ꓡꓳ ꓒꓱ ꓗꓪ ꓬꓳ-ꓠ ꓓꓳ ꓙꓰ ꓢꓲ ꓠꓲ ꓥꓪ ꓐꓶꓽ ꓓꓳ ꓕꓲ ꓛꓳꓽ ꓗꓪ ꓬꓳ-ꓠ ꓠꓲ ꓥꓪ ꓡꓰ ꓐꓶꓽ ꓓꓳ ꓕꓲ ꓛꓳꓽ ꓗꓪ ꓦꓲ ꓐꓬꓱ ꓫꓬ ꓢꓲ ꓠꓲ ꓦꓲ ꓙꓱ ꓫꓬ ꓢꓲ ꓠꓲ ꓕꓲ ꓠꓲ-ꓠꓲ-ꓪꓰ ꓡꓳ ꓒꓱ ꓕꓲ ꓟ ꓮ ꓡꓲ ꓕꓲ ꓑ ꓗꓪ ꓐꓬ ꓡ ꓮ ꓡꓲ ꓕꓲ ꓑ ꓗꓪ ꓙꓬ ꓡ ꓐꓯ ꓠꓴ ꓟ ꓬꓲ ꓠꓲ ꓬꓲ ꓡꓳ ꓒꓱ ꓬꓲ ꓐꓽ ꓗꓪ ꓓꓳ ꓢꓲ ꓠꓲ ꓕꓲ ꓐꓰ ꓡꓳꓸ ꓔꓬ ꓟ ꓔꓯ ꓡꓳꓸ ꓟꓳ ꓪ ꓓꓻ ꓡꓳ꓿ ꓖꓳ ꓕꓯ ꓪꓴ-ꓢ ꓠꓲ ꓔꓯ ꓫꓱꓸ ꓤ ꓟ ꓗꓪ ꓐꓰ ꓥꓪ ꓡꓰ ꓮ ꓟꓴ ꓚ ꓐꓯ ꓥꓪ ꓡꓰ ꓮ ꓟꓴ ꓚ ꓟ ꓠꓲ ꓕꓲ ꓣꓱꓽ ꓡ ꓝꓲ ꓢꓲ ꓠꓲ ꓬꓲ ꓦꓲ ꓐꓬꓱ ꓕꓲ ꓘꓪ ꓕꓲ ꓛꓬ ꓢꓲ ꓠꓲ ꓥꓪ ꓡꓰ ꓛꓬ ꓗꓴꓸ ꓙꓲˍ ꓟ ꓕꓱ ꓐꓰ ꓬꓲ ꓔꓯ ꓕꓱ ꓐꓰ ꓬꓲꓼ ꓖꓶˍ ꓟ ꓔꓯ ꓡꓳꓸ ꓟꓳ ꓪ ꓓꓻ꓿ ꓖꓳ ꓕꓯ ꓬꓳ-ꓠ ꓠꓽ ꓠꓲ ꓥꓪ ꓛꓬ ꓗꓴꓸ ꓙꓲˍ ꓟ ꓔꓯ ꓬꓲ ꓮꓽ ꓘꓶꓸ ꓗꓹ ꓛꓲˍ ꓙꓳ꓿ ꓬꓲ ꓮꓽ ꓘꓶꓸ ꓗꓹ ꓛꓲˍ ꓖꓳ ꓡꓱ ꓐꓯ ꓥ ꓟꓲ ꓗꓸ ꓠꓯꓸ ꓕꓲ ꓠꓬꓲ ꓗꓪ ꓐꓶꓽ ꓟ ꓒꓴ ꓐꓯˍ ꓐ ꓥ꓿ ꓐꓶꓽ ꓟ ꓒꓴ ꓡꓰ ꓓꓳ ꓡ ꓢꓲ ꓠꓲꓹ ꓖꓳ ꓟ ꓔꓯ ꓙꓰꓼ ꓖꓶ ꓕꓽ ꓮ ꓟꓴ ꓚ ꓖꓳ ꓟ ꓠꓲ ꓫꓵꓻ ꓗꓷ ꓡꓰ ꓕꓽ ꓬꓳ-ꓠ ꓬꓲ ꓪꓴꓸ ꓓꓴ ꓗ ꓥꓳ ꓡꓰ ꓟꓶ ꓞꓹ ꓠꓲ ꓔꓶꓸ ꓡ ꓕꓽ ꓡꓯꓽ ꓧꓪ ꓬꓲ ꓡꓯꓽ ꓧꓪ ꓠꓲꓹ ꓟ ꓦꓶ ꓡ ꓢꓲ ꓟ ꓥ꓾ ꓠꓲꓹ ꓟ ꓦꓶ ꓡ ꓢꓲ ꓪꓴ-ꓢ ꓔꓯ ꓚꓬ ꓕꓲ ꓧꓪ ꓶꓼ ꓓꓰꓽˍ ꓟ ꓥ꓿ ꓥꓪ ꓔꓯ ꓠꓽ ꓠꓲ ꓫꓵꓻ ꓝꓲ ꓡꓯꓼ꓾ ꓥꓪ ꓔꓯ ꓫꓵꓻ ꓝꓲ ꓡꓯꓼ ꓐꓰ ꓕꓲ ꓪꓴ-ꓢ ꓔꓯ ꓚꓬ ꓕꓲ ꓧꓪ ꓕꓲ ꓐꓰ ꓶꓼ ꓓꓰꓽˍ ꓡꓳ꓿ ꓖꓳ ꓕꓯ ꓪꓴ-ꓢ ꓠꓽ ꓠꓲ ꓥꓳ ꓡꓰ ꓬꓲ ꓔꓯ ꓮ ꓡꓲ ꓐꓰ ꓐꓯ ꓖꓶˍ ꓐꓯ ꓕꓽ ꓠꓽ ꓥꓳ ꓡꓰ ꓪꓴ-ꓢ ꓠꓽ ꓬꓲ ꓔꓯ ꓮ ꓡꓲ ꓐꓯ ꓖꓶˍ ꓐꓯ ꓕꓽ ꓠꓲ ꓪꓴ-ꓢ ꓠꓲ ꓬꓳ-ꓠ ꓔꓯ ꓥꓳ ꓡꓰ ꓮ ꓟꓴ ꓚ ꓙꓴ ꓡꓰˍ ꓟ ꓔꓯ ꓟꓳꓸ ꓠꓴ ꓠꓲꓹ ꓟ ꓦꓶˍ ꓟ ꓠꓲ ꓙꓳˍ ꓡ ꓐꓯˍ ꓡꓳ꓿ ꓬꓳ-ꓠ ꓡꓰ ꓙꓳˍ ꓡꓳ꓿ ꓥꓪ ꓠꓽ ꓫꓵꓻ ꓗꓪ ꓛꓲ ꓠꓲꓹ ꓟ ꓦꓶˍ ꓡꓳ ꓐꓯˍ ꓡꓳ꓿ ꓖꓳ ꓡꓱ ꓥ ꓟꓲ ꓬꓲ ꓧꓳꓽ ꓧꓪꓽ ꓡꓰ ꓬꓲ ꓔꓯ ꓠꓴ ꓫꓱꓸ ꓤ ꓟ ꓮ ꓟꓴ ꓚ ꓕꓱ ꓟ ꓠꓯ ꓠꓴ ꓡꓰ ꓔꓶ ꓔ ꓟ ꓟꓽ ꓥ꓿ ꓚꓬꓹ ꓠꓴ ꓠꓯ ꓪꓴꓽ ꓡ ꓝꓲ ꓢꓴˍ ꓟꓲ ꓟꓽ ꓥ꓿ ꓮ ꓟꓴ ꓚ ꓕꓱ ꓟ ꓠꓯ ꓕꓲ ꓦꓬꓼ ꓗꓪ ꓣꓱꓻ ꓡ ꓢꓲ ꓕꓲ ꓦꓬꓼ ꓗꓪ ꓫꓴ꓿ ꓠꓲ-ꓠꓲ-ꓪꓰ ꓡꓳ ꓒꓱ ꓓꓽ ꓟ ꓖꓳ ꓟ ꓠꓯꓸꓼ ꓗꓪ ꓠꓯ ꓡꓯꓼ ꓶꓸ ꓗꓪ ꓐꓰ ꓬꓲ ꓪꓽ ꓡꓯꓼ ꓙ ꓠꓬꓲꓽ ꓗꓴꓸ ꓚ ꓗꓪ ꓟꓽ ꓢꓷꓸ ꓟ ꓡ ꓞꓳ ꓕꓲ ꓫꓬꓹ ꓠꓬꓲꓽ ꓟꓶꓽ ꓣꓳ ꓟꓽ ꓞꓲ ꓟ ꓐꓰ ꓙꓴꓽ ꓤ ꓮꓽ ꓟꓬꓹ ꓟ ꓔꓯ ꓥꓪ ꓫꓱꓸ ꓤ ꓠꓲꓹ ꓡꓳ ꓟꓽ ꓥ ꓡ ꓐꓰ ꓕꓱ ꓡꓱ ꓐꓰ ꓬꓳ-ꓠ ꓔꓯ ꓪꓴ-ꓢ ꓠꓲ ꓕꓱ ꓡꓱ ꓐꓰ ꓒꓳꓹ ꓖꓶˍ ꓡꓳ ꓥꓪ꓿ ꓬꓳ-ꓠ ꓠꓲ ꓮꓽ ꓘꓶꓸ ꓠꓲꓹ ꓟ ꓦꓶ ꓢꓲ ꓠꓲ ꓟꓽ ꓥ꓿ ꓬꓲ ꓠꓽ ꓕꓲ ꓗꓷ ꓕꓯ ꓬꓲ ꓠꓲꓹ ꓟ ꓦꓶ ꓢꓲ ꓠꓲ ꓬꓲ ꓠꓽ ꓠꓲ ꓫꓵꓻ ꓝꓲ ꓡꓯ ꓥ ꓔꓯ ꓚꓬꓹ ꓕꓲ ꓧꓪ ꓬꓲ ꓠꓽ ꓕꓲ ꓪꓴ-ꓢ ꓔꓯ ꓕꓱ ꓡꓱ ꓪꓽ ꓘꓴˍ꓿ ꓕꓱ ꓟ ꓔꓯ ꓔꓱꓹ ꓠꓬꓲ ꓕꓯ ꓥꓳ ꓡꓰ ꓬꓳ ꓬꓲ ꓕꓱ ꓟ ꓔꓯ ꓔꓱꓹ ꓠꓬꓲ ꓕꓯ ꓬꓲ ꓠꓽ ꓠꓲ ꓪꓴ-ꓢ ꓔꓯ ꓕꓱ ꓡꓱ ꓐꓰ ꓪꓽ ꓘꓴˍ ꓥꓪ꓿ ꓖꓳ ꓕꓯ ꓬꓲ ꓪꓽ ꓡꓰ ꓐꓰ ꓕꓲ ꓣꓳ ꓥꓳ ꓡꓰ ꓟꓷꓽ ꓠꓷꓹ ꓝꓸ ꓢꓴ ꓬꓲ ꓪꓽ ꓡꓰ ꓐꓰ ꓕꓲ ꓣꓳ ꓟꓳ-ꓫꓲ ꓥ ꓟꓲ ꓕꓱ ꓡꓱ ꓐꓰ ꓪꓽ ꓘꓴ ꓠꓬꓹ ꓥꓪ꓿ ꓟꓳ-ꓫꓲ ꓪꓽ ꓘꓴˍ ꓟ ꓥꓳ ꓡꓰ ꓑ ꓫꓬꓼ ꓠꓬꓲ ꓕꓳ 11 ꓕꓱ 15 ꓝꓲ ꓗꓪ ꓥꓳ ꓡꓰ ꓬꓲ-ꓢꓷ-ꓡꓰ ꓑ ꓫꓬꓼ ꓐꓴ ꓠꓽ ꓥꓳ ꓡꓰ ꓜꓽ ꓓꓴ ꓧꓪꓽ ꓕꓱ ꓟ ꓔꓯ ꓗꓪꓸ ꓢ ꓡꓰ ꓢꓲ ꓠꓲ ꓥ ꓟꓳ-ꓫꓲ ꓐꓴ ꓔꓯ ꓵꓽ ꓠꓱꓽ ꓡ ꓕꓽ ꓟꓳ-ꓫꓲ ꓠꓽ ꓠꓲ ꓥꓳ ꓡꓰ ꓠꓲꓹ ꓟ ꓙꓬ ꓡꓰ ꓪꓴꓽ ꓧꓶˍ ꓟ ꓗꓪ ꓕꓲ ꓠꓯ ꓧꓪ ꓬꓲ ꓪꓽ ꓐꓱ ꓶ ꓕꓲ ꓐꓰ ꓪꓴ-ꓢ ꓗꓪ ꓐꓰ ꓪꓴꓽ ꓠꓷꓹ ꓚ ꓙ ꓟ ꓘꓴ ꓠꓯ ꓗꓪ ꓬꓲ ꓪꓽ ꓠꓲ ꓪꓴ-ꓢ ꓓꓵꓽ ꓙꓽ ꓟꓶ ꓓꓴ ꓮꓽ ꓟꓬꓹ ꓔꓯ ꓬꓲ ꓪꓽ ꓟꓳꓻ ꓗꓷ ꓐꓯ ꓥ꓿ ꓬꓲ ꓪꓽ ꓠꓲ ꓟꓽ ꓙꓲ ꓢꓲ ꓪꓴ-ꓢ ꓔꓯ ꓕꓲ ꓐꓰ ꓮꓽ ꓟꓬꓹ ꓧꓪ ꓵꓽ ꓠꓱˍ ꓟ ꓗꓪ ꓐꓰ ꓟꓳ-ꓫꓲ ꓠꓽ ꓠꓲ ꓢꓯꓼ ꓐꓽ ꓢꓲ ꓥꓳ ꓡꓰ ꓪꓴ-ꓢ ꓔꓯ ꓕꓱ ꓠꓬ ꓣꓳ ꓟ ꓔꓯ ꓥ ꓠꓯ ꓦꓵꓻ ꓦ ꓢꓴ ꓥ꓿ ꓥ ꓬꓲ ꓪꓽ ꓔꓯ ꓧꓪꓽ ꓡꓰ ꓗꓪ ꓐꓰ ꓧꓪ ꓖꓶ ꓙꓽ ꓐꓰ ꓢꓲ ꓠꓲ ꓥꓪ ꓔꓯ ꓫꓵꓻ ꓝꓲ ꓡꓯꓼ ꓐꓰ ꓕꓱ ꓡꓱ ꓐꓰ ꓟꓳ-ꓫꓲ ꓥ ꓪꓴ-ꓢ ꓔꓯ ꓪꓴꓽ ꓪꓽ ꓘꓴˍ ꓟ ꓔꓯ ꓡꓳꓸ ꓟꓳ ꓪ ꓓꓻ꓿ ꓖꓳ ꓡꓱ ꓐꓯ ꓥ ꓟꓳ-ꓫꓲ ꓪꓽ ꓘꓴˍ ꓟ ꓐꓰ ꓬꓳ-ꓠ ꓪꓽ ꓘꓴˍ ꓟ ꓟꓽ ꓪ ꓥꓪ꓿ ꓮ ꓡꓲ ꓫꓴ ꓗꓪ ꓟꓽ ꓪ ꓟꓳ-ꓫꓲ ꓠꓽ ꓠꓲ ꓬꓲ ꓠꓽ ꓠꓲ ꓪꓴ-ꓢ ꓟꓲꓽ ꓗꓪ ꓬꓲ ꓠꓲꓹ ꓒꓴ ꓠꓲꓹ ꓡꓱ ꓬꓲ ꓮꓽ ꓘꓶꓸ ꓢꓯꓼ ꓕꓴ ꓗꓷ ꓬꓲ ꓐ ꓡ ꓟ ꓛꓲ ꓬꓲ ꓢꓯꓼ ꓕꓴ ꓗꓷ ꓥ ꓟꓲ ꓬꓲ-ꓢꓷ-ꓡꓰ ꓡ ꓞꓳ ꓐꓴ ꓠꓽ ꓠꓲ ꓟꓽ ꓥ꓿ ꓪꓴꓸ ꓡꓰ ꓟꓽ ꓠ ꓠꓹ ꓱꓽ ꓠꓯꓹ ꓟ ꓗꓪ ꓐꓰ ꓟꓳ-ꓫꓲ ꓮꓽ ꓘꓶꓸ ꓪꓴꓽ ꓧꓹ ꓟ ꓗꓪ ꓐꓰ ꓢ ꓔꓯ ꓕꓱ ꓐꓰ ꓪꓽ ꓘꓴˍ ꓡꓳ꓿ ꓖꓳ ꓕꓯ ꓪꓴ-ꓢ ꓠꓽ ꓠꓲ ꓬꓲ ꓠꓲꓹ ꓟ ꓔꓯ ꓢꓲ ꓔ ꓟ ꓓꓴ ꓑꓶꓸ ꓓꓴ ꓮꓸ ꓫꓵ ꓡꓲ ꓟꓽ ꓐꓯ ꓖꓶˍ ꓥ꓿ ꓖꓳ ꓡꓱ ꓐꓯ ꓥ ꓟꓲ ꓬꓳ-ꓠ ꓕꓱ ꓕꓲ ꓣꓳ ꓠꓽ ꓠꓲ ꓥꓳ ꓡꓰ ꓪꓴ-ꓢ ꓡꓰ ꓝꓲ ꓔ ꓟ ꓡꓳ ꓒꓱ ꓗꓪ ꓥꓳ ꓡꓰ ꓐꓯ ꓖꓶˍ ꓟ ꓘꓴ ꓠꓯꓸ ꓗꓪ ꓬꓲ ꓥ ꓟꓲ ꓟꓽ ꓠꓲꓹ ꓒꓴ ꓟꓽ ꓠꓲꓹ ꓡꓱ ꓡꓱ ꓐꓯ ꓠꓲꓹ ꓫꓵ ꓐꓯ ꓠꓲꓹ ꓟꓽ ꓫꓵ ꓕꓲ ꓠꓬ ꓢꓯꓼ ꓕꓲ ꓡꓯꓼ ꓢꓯꓼ ꓕꓴ ꓐꓯ ꓥ ꓟꓲ ꓬꓲ ꓟꓶ ꓡꓲ ꓗꓪ ꓥꓳ ꓡꓰ ꓮ ꓟꓴ ꓚ ꓕꓲ ꓟ ꓗꓪ ꓐꓰ ꓥ ꓟꓲ ꓬꓳ-ꓠ ꓠꓲ ꓕꓲ ꓠꓬ ꓛꓲ ꓠꓲꓹ ꓟ ꓦꓶ ꓢꓲ ꓠꓲ ꓪꓴ-ꓢ ꓔꓯ ꓕꓲ ꓐꓰ ꓪꓽ ꓘꓴˍ ꓟ ꓔꓯ ꓡꓳꓸ ꓟꓳꓼ ꓪ ꓓꓻˍ ꓡꓳ꓿ ꓖꓳ ꓡꓱ ꓕꓯ ꓪꓴ-ꓢ ꓠꓽ ꓠꓲ ꓥꓳ ꓡꓰ ꓬꓲ ꓔꓯ ꓟꓸ ꓖꓶ ꓠꓲꓹ ꓫꓵˍ ꓟ ꓠꓯ ꓪꓴ-ꓢ ꓠꓲ ꓠꓴ ꓠꓲꓹ ꓙꓳ ꓢꓴ ꓟꓽ ꓥ꓿ ꓪꓴ-ꓢ ꓠꓽ ꓠꓲ ꓞꓳ ꓙꓲ ꓞꓳ ꓥꓶ ꓟꓽ ꓐꓯ ꓥꓳ ꓡꓰ ꓚꓱꓹ ꓙꓳ ꓢꓴ ꓚꓱꓹ ꓟꓽ ꓙꓳ ꓢꓴ ꓟꓽ ꓐꓯ ꓪꓴ-ꓢ ꓠꓲ ꓮꓽ ꓙꓵ ꓢꓴ ꓔꓯ ꓕꓲ ꓡꓰ ꓐꓰ ꓠꓲ ꓠꓴ ꓠꓲꓹ ꓟꓳꓸ ꓖꓶˍ ꓟ ꓔꓯ ꓣꓳ ꓡꓳꓸ ꓟꓳꓼ ꓪ ꓓꓻˍ ꓡꓳ ꓟꓽ ꓥ꓿ ꓮ ꓡꓳ ꓐꓯ ꓠꓯ ꓟ-ꓕꓲ ꓔꓯ ꓥ ꓟꓲ ꓡꓳꓸ ꓟꓳꓼ ꓪ ꓓꓻˍ ꓡꓳ ꓥ꓿ ꓟ-ꓕꓲ ꓠꓽ ꓠꓲ ꓘꓶꓽ ꓫꓵꓽ ꓫꓵꓽ ꓗꓪ ꓟ-ꓕꓲ ꓠꓽ ꓠꓲ ꓚꓲ ꓢ ꓢꓴ ꓥ ꓡꓳ꓿ ꓖꓳ ꓡꓱ ꓐꓯ ꓥ ꓟꓲ ꓢꓲ ꓒꓽ ꓬꓰ-ꓢꓴ ꓠꓽ ꓠꓲ ꓥꓳ ꓡꓰ ꓬꓲ ꓔꓯ ꓗꓪ ꓙꓰˍ ꓟ ꓕꓯ ꓙꓰˍ ꓕꓯ ꓠꓱꓸ ꓐꓯ ꓒ-ꓡꓲ-ꓢꓷ ꓐꓴ ꓠꓽ ꓠꓲ ꓢꓲ ꓒꓽ ꓬꓰ-ꓢꓴ ꓕꓱ ꓟ ꓠꓯ ꓚꓱꓹ ꓙꓳ ꓢꓴ ꓔ ꓕꓲ ꓕꓲ ꓡꓰ ꓐꓰ ꓔꓬ ꓐꓰ ꓢꓲ ꓬꓲ ꓔꓯ ꓓꓰꓽ ꓖꓴ ꓧꓪ ꓥ꓿ ꓖꓳ ꓕꓯ ꓢꓲ ꓒꓽ ꓬꓰ-ꓢꓴ ꓠꓽ ꓠꓲ ꓥꓳ ꓡꓰ ꓞꓳ ꓤ ꓡꓰ ꓟꓽ ꓒꓴˍ ꓟ ꓞꓳ ꓤ ꓡꓰ ꓥꓳ ꓡꓰ ꓮꓸ ꓫꓵ ꓡꓲ ꓟꓽ ꓥ ꓚꓬꓹ ꓔ ꓟ ꓔꓯ ꓥꓳ ꓡꓰ ꓞꓳ ꓤ ꓕꓲ ꓒꓳꓹ ꓗꓪ ꓔꓱꓹ ꓠꓬꓲ ꓕꓯ ꓕꓱ ꓟ ꓠꓽ ꓠꓲ ꓮꓸ ꓫꓵ ꓡꓲ ꓟꓽ ꓥ ꓐꓯ ꓕꓲ ꓒꓳꓹ ꓗꓪ ꓥ ꓕꓱ ꓡꓱ ꓐꓰ ꓚꓬꓹ ꓦ ꓐꓯ ꓥ ꓟꓲ ꓪꓴ-ꓢ ꓠꓽ ꓠꓲ ꓖꓴ ꓡꓰ ꓟꓽ ꓥ ꓥ꓿ ꓪꓴ-ꓢ ꓠꓯ ꓚꓱꓹ ꓙꓳ ꓢꓴ ꓚꓱꓹ ꓟꓽ ꓙꓳ ꓢꓴ ꓮꓽ ꓙꓵ ꓢꓴ ꓔꓯ ꓕꓲ ꓡꓰ ꓐꓰ ꓠꓲꓹ ꓠꓴˍ ꓡꓳ ꓥ꓿ ꓮ ꓡꓲ ꓐꓯ ꓠꓯ ꓕꓲ ꓢ-ꓟꓴ-ꓬꓲ ꓕꓳ ꓶ 16 ꓕꓱ 7 ꓝꓲꓸ ꓗꓪ ꓥꓳ ꓡꓰ ꓪꓴ-ꓢ ꓠꓯ ꓪꓴ-ꓢ ꓡꓳꓸ ꓟꓳˍ ꓟ ꓠꓯ ꓡ ꓞꓳ ꓡꓳꓸ ꓟꓳˍ ꓟ ꓡꓰ ꓐꓰ ꓟꓽ ꓗꓹ ꓙꓳ꓿ ꓮ ꓡꓲ ꓐꓯ ꓠꓯ ꓡ ꓞꓳ ꓠꓽ ꓠꓲ ꓥꓳ ꓡꓰ ꓕꓯꓽ ꓢꓲ ꓗꓪ ꓡꓰ ꓔꓱꓹ ꓠꓬꓲˍ ꓡꓳ ꓐꓰ ꓐꓯ꓿ ꓖꓳ ꓠꓬꓲ ꓪꓴ-ꓢ ꓠꓽ ꓠꓲ ꓕꓱ ꓡꓱ ꓐꓰ ꓟꓽ ꓥ꓿ ꓪꓴ-ꓢ ꓠꓽ ꓠꓲ ꓡ ꓞꓳ ꓮ ꓡꓲ ꓕꓲ ꓣꓳ ꓔꓯ ꓥ ꓟꓲ ꓥꓳ ꓡꓰ ꓬꓲ ꓠꓽ ꓠꓲ ꓠꓲꓹ ꓟ ꓘꓴ ꓠꓯꓸ ꓗꓪ ꓐꓰ ꓡꓳꓸ ꓟꓳˍ ꓡꓳ꓿ ꓠꓲ-ꓠꓲ-ꓪꓰ ꓡꓳ ꓒꓱ ꓡ ꓞꓳ ꓠꓽ ꓠꓲ ꓬꓲ ꓕꓱ ꓡꓱ ꓔ ꓐꓯ ꓥ ꓟꓲ ꓗꓸ ꓠꓯ ꓬꓲ ꓓꓴꓽ ꓙꓽ ꓒꓳꓹ ꓡ ꓕꓯ ꓥꓳ ꓡꓰ ꓚꓬꓴ ꓟ ꓟꓬꓱꓽ ꓔꓯ ꓬꓲ ꓠꓽ ꓠꓲ ꓕꓱ ꓡꓱ ꓐꓰ ꓬꓲ ꓪꓽ ꓠꓽ ꓠꓲ ꓕꓱ ꓐꓰ ꓚꓬꓴ ꓟꓶ ꓗꓷ ꓟ ꓥꓳ꓿ ꓖꓳ ꓡꓱ ꓕꓯ ꓣꓳ ꓠꓽ ꓠꓲ ꓡ ꓞꓳ ꓥ ꓞꓳ ꓙꓲ ꓞꓳ ꓥꓶ ꓐꓯ ꓟꓽ ꓧꓪ ꓥ ꓟꓲ ꓥ ꓪꓴ-ꓢ ꓠꓽ ꓠꓲ ꓕꓲ ꓡꓰ ꓐꓰ ꓠꓲꓹ ꓠꓴˍ ꓟ ꓔꓯ ꓣꓳ ꓡꓳꓸ ꓟꓳꓼ ꓪ ꓓꓻˍ ꓡꓳ ꓥ꓿ ꓖꓳ ꓡꓱ ꓠꓲ ꓣꓳ ꓠꓲꓹ ꓟꓲ ꓟꓶ ꓘꓶ ꓪꓴ-ꓢ ꓬꓳ-ꓠ ꓕꓳ ꓶ ꓗꓪ ꓐꓰ ꓣꓳ ꓠꓽ ꓠꓲ ꓙꓻ ꓡꓯꓽ ꓘꓳ ꓗꓷ ꓟ ꓠꓽ ꓠꓲ ꓥꓳ ꓡꓰ ꓬꓳ-ꓠ ꓗꓪ ꓐꓰ ꓠꓽ ꓠꓲ ꓓꓴ ꓓꓴ ꓤ ꓥꓳ ꓡꓰ ꓕꓱ ꓡꓱ ꓐꓰ ꓬꓳ-ꓠ ꓠꓲ ꓪꓴ-ꓢ ꓘꓴ ꓠꓯꓸ ꓗꓪ ꓪꓴ-ꓢ ꓝꓲ ꓘꓶꓽ ꓔꓯ ꓟꓽ ꓠ ꓠꓹ ꓟ ꓗꓴ ꓠꓯꓸ ꓗꓪ ꓥꓳ ꓡꓰ꓿ ꓝꓮꓲ ꓠꓯ ꓪꓴ-ꓢ ꓝꓲ ꓘꓶꓽ ꓔꓯ ꓠꓲꓹ ꓟꓽ ꓒꓴꓽ ꓠꓲꓹ ꓟꓽ ꓡꓱꓻ ꓡꓱ ꓕꓱ ꓐꓰ ꓣꓱꓽ ꓬꓰ ꓗꓷ ꓟ ꓔꓯ ꓣꓳ ꓡꓳꓸ ꓟꓳ ꓪ ꓓ꓿ ꓝꓮꓲ ꓕꓱ ꓟ ꓘꓴ ꓠꓯꓸ ꓗꓪ ꓐꓰ ꓪꓴ-ꓢ ꓠꓯ ꓠꓲ ꓣꓳ ꓔꓯ ꓟꓸ ꓖꓶ ꓠꓲꓹ ꓫꓵˍ ꓟ ꓠꓽ ꓠꓲ ꓥ꓿ ꓪꓴ-ꓢ ꓠꓯ ꓞꓳ ꓙꓲ ꓞꓳ ꓥ ꓮꓽ ꓙꓵ ꓢꓴ ꓔꓯ ꓕꓲ ꓡꓰ ꓐꓰ ꓠꓲꓹ ꓠꓴ ꓚꓱꓹ ꓙꓳ ꓢꓴ ꓕꓲ ꓣꓳ ꓓꓴꓽ ꓙꓽ ꓒꓳꓹ ꓬꓲꓼ ꓡ ꓟ ꓔꓯ ꓪꓴ-ꓢ ꓠꓽ ꓠꓲ ꓗꓹ ꓛꓲˍ ꓡꓳ ꓥ꓿ ꓮ ꓡꓲ ꓐꓯ ꓠꓯ ꓣꓳ ꓟ ꓕꓳ 5 ꓕꓱ 8 ꓝꓲꓸ ꓗꓪ ꓐꓰ ꓔ ꓟ ꓡꓰ ꓥꓳ ꓡꓰ꓿ ꓣꓳ ꓮꓽ ꓙꓵ ꓢꓴ ꓔꓯ ꓥ ꓟꓲ ꓪꓴ-ꓢ ꓠꓯ ꓥꓳ ꓡꓰ ꓚꓱꓹ ꓙꓳ ꓕꓯ ꓣꓳ ꓔꓯ ꓪꓴ-ꓢ ꓠꓯ ꓣꓳ ꓔꓯ ꓠꓲꓹ ꓠꓴ ꓔ ꓟ ꓥ ꓡꓳ ꓐꓰ ꓕꓱ ꓡꓱ ꓐꓰ ꓐꓯ ꓔ ꓟ ꓥ ꓡꓳ꓿ ꓖꓳ ꓠꓲ ꓠꓲꓹ ꓟꓲ ꓟꓶ ꓘꓶ ꓬꓳ-ꓠ ꓚ ꓟꓲꓽ ꓗꓪ ꓐꓰ ꓥꓳ ꓡꓰ ꓓꓴ ꓓꓴ ꓤ ꓙꓳ ꓐꓰ ꓶ ꓕꓱ ꓡꓱ ꓐꓰ ꓬꓲꓼ ꓠꓲꓹ ꓖꓶ ꓡꓴꓸ ꓓꓴ ꓖꓶˍ ꓟ ꓠꓬ ꓬꓳ-ꓠ ꓚ ꓟꓲꓽ ꓗꓪ ꓐꓰ ꓕꓲ ꓗꓪ ꓛꓲˍ ꓠꓲ ꓥ ꓡꓳ꓿ ꓮꓽ ꓙꓵ ꓢꓴ ꓔꓯ ꓮꓽ ꓘꓶꓸ ꓫꓸ ꓟꓳ ꓪ꓿ ꓪꓽ ꓘꓴˍ ꓥꓳ꓿ ꓐꓹ ꓐ ꓪꓴ-ꓢ ꓠꓴ ꓔꓯ ꓫꓸ ꓟ ꓡꓳ꓿ ꓐꓹ ꓐ ꓠꓲꓹ ꓟꓲ ꓟꓶ ꓘꓶꓽ ꓗꓪ ꓐꓹ ꓐ ꓠꓴ ꓤ ꓠꓴ ꓐꓴ ꓥꓪ ꓕꓲ ꓣꓳ ꓡꓰ ꓕꓲ ꓣꓳ ꓠꓯ ꓐꓹ ꓐ ꓠꓴ ꓬꓳ-ꓠ ꓮ ꓠꓴ ꓗꓪ ꓟ ꓟꓷꓽ ꓠꓷꓹ ꓝꓸ ꓢꓴ ꓬꓳ-ꓠ ꓚ ꓟꓲꓽ ꓗꓪ ꓐꓰ ꓐꓹ ꓐ ꓥꓪ ꓠꓴ ꓠꓯ ꓓꓴ ꓓꓴ ꓤ ꓕꓱ ꓐꓰ ꓢꓴ ꓙ ꓡꓯꓽ ꓘꓳ ꓗꓷꓳ꓿ ꓐꓹ ꓐ ꓖꓳ ꓡꓱ ꓠꓬꓲ ꓥꓪ ꓠꓴ ꓠꓯ ꓬꓳ-ꓠ ꓠꓲꓹ ꓟ ꓡꓰ ꓐꓰ ꓟꓽ ꓥ ꓥ꓿ ꓐꓹ ꓐ ꓪꓴ-ꓢ ꓥꓪ ꓠꓴ ꓠꓯ ꓠꓴ ꓠꓯꓸꓼ ꓗꓪ ꓠꓲꓹ ꓒꓴꓽ ꓠꓲꓹ ꓡꓱˍ ꓟ ꓠꓴ ꓝꓲ ꓘꓶꓽ ꓔꓯ ꓠ ꓡꓳꓸ ꓢꓲ ꓒꓴꓽ ꓛꓳ ꓗꓴˍ ꓟ ꓠꓴ ꓤ ꓠꓴ ꓒꓲꓼ ꓡ ꓢꓲ ꓠꓲ ꓐꓹ ꓐ ꓪꓴ-ꓢ ꓠꓴ ꓠꓯ ꓮꓽ ꓙꓵ ꓢꓴ ꓕꓯ ꓢꓲ ꓗꓪ ꓠꓴ ꓠꓯ ꓚꓱꓹ ꓙꓳ ꓢꓴ ꓚꓱꓹ ꓟꓽ ꓙꓳ ꓢꓴ ꓮꓽ ꓙꓵ ꓢꓴ ꓕꓯ ꓢꓲ ꓗꓪ ꓠꓴ ꓕꓲ ꓡꓰ ꓐꓰ ꓠꓲꓹ ꓠꓴˍ ꓟ ꓠꓴ ꓠꓴ ꓠꓲꓹ ꓮꓽ ꓙꓵ ꓢꓴ ꓔꓯ ꓠꓴ ꓚꓱꓹ ꓟꓴ ꓝꓲ ꓠꓲꓹ ꓫꓵˍ ꓟ ꓠꓴ ꓠꓲꓹ ꓕꓱ ꓟ ꓠꓲꓹ ꓟꓲ ꓥꓪ ꓠꓴ ꓕꓱ ꓐꓰ ꓢꓳ ꓟꓴˍ ꓠꓲ ꓐꓹ ꓐ ꓠꓴ ꓔꓯ ꓫꓸ ꓟꓳ꓿ ꓑ ꓙꓽ ꓔ ꓟ ꓟꓸ ꓟꓲ ꓕꓱ ꓟ ꓔꓯ ꓕꓽ ꓟꓲ ꓡꓲ ꓝꓲ ꓐꓹ ꓐ ꓠꓴ ꓔꓯ ꓫꓸ ꓟꓳ ꓐꓰ ꓖꓶ ꓓꓰꓽ ꓕꓯ ꓙꓳ ꓢꓲ ꓒꓽ ꓬꓰ-ꓢꓴ ꓙꓲ-ꓢꓴ ꓟꓲ ꓗꓪ ꓐꓰ ꓓꓰꓽˍ ꓡꓳ꓿ ꓕꓱ ꓡꓱ ꓒꓲ ꓡ ꓝꓲ ꓫꓸ ꓟꓳ꓿